7 ꓕꓱ 29 29 ꓗꓪ ꓐꓰ 8 ꓕꓱ 3 ꓝꓲꓸ ꓗꓪ ꓛꓲ 7 ꓕꓱ 30 ꓝꓲꓸ ꓗꓪ ꓮ ꓡꓲ ꓐꓯ ꓔ ꓐꓯ ꓕꓯ ꓢꓲꓽ ꓫꓬ ꓦꓲ ꓗꓪ ꓐꓶꓽ ꓒ ꓢꓲ ꓲ ꓔ ꓣꓳ ꓕꓲ ꓗꓪ ꓐꓯ ꓠꓲꓹ ꓫꓵˍ ꓟ ꓠꓬ ꓟꓽ ꓫꓬ ꓟ ꓪꓴꓸ ꓓꓵ ꓕꓱ ꓚꓱꓹ ꓐꓯ ꓫꓵ ꓥ ꓬꓲ ꓕꓲ ꓟꓳꓼ ꓠꓬ ꓟꓽ ꓫꓬ ꓟ ꓪꓴꓸ ꓓꓵ ꓕꓱ ꓚꓱꓹ ꓮꓸ ꓫꓵ ꓑꓶꓸ ꓓꓴ ꓢꓲꓽ ꓫꓬ ꓦꓲ ꓗꓪ ꓪꓴꓸ ꓓꓵ ꓕꓱ ꓔꓬ ꓟ ꓕꓱ ꓟ ꓠꓬ ꓟꓽ ꓫꓬ ꓟ ꓪꓴꓸ ꓓꓵ ꓕꓱ ꓚꓱꓹ ꓕꓱ ꓡꓱ ꓐꓯˍ ꓡ ꓐꓯ ꓕꓯ ꓬꓲ-ꓡꓲ-ꓟꓲ ꓕꓳ ꓶ ꓗꓪ ꓕꓱ ꓡꓱ ꓐꓯ ꓔ ꓟ ꓠꓬ 7 ꓕꓱ 30 ꓝꓲꓸ ꓗꓪ ꓢꓲꓽ ꓫꓬ ꓦꓲ ꓗꓪ ꓐꓶꓽ ꓒ ꓢꓲ ꓐꓬꓱꓽ ꓲ ꓔ ꓓꓴ ꓢꓲ ꓐꓬꓱꓽ ꓔꓯ ꓪꓴ-ꓢ ꓧꓶꓽ ꓟꓽ ꓧꓶꓽ꓿ ꓪꓴ-ꓢ ꓡꓰ ꓢꓲ ꓐꓬꓱꓽ ꓫꓬꓹ ꓟꓽ ꓓ ꓐꓱ ꓫꓵꓽ ꓥ ꓥ꓿ ꓮꓸ ꓫꓵ ꓐꓬꓱꓽ ꓔꓯ ꓔꓯ ꓢꓲ ꓟꓲ ꓫꓬꓹ ꓟꓽ ꓓ꓿ ꓪꓴ-ꓢ ꓡꓰ ꓖꓳ ꓡꓱ ꓐꓯ ꓔ ꓟꓲ ꓮ ꓟꓶ ꓬꓲ-ꓡꓲ-ꓟꓲ ꓦꓬꓼ ꓠꓬꓲ ꓛꓲ ꓡ ꓕꓯ ꓬꓲ-ꓡꓲ-ꓟꓲ ꓦꓬꓼ ꓠꓬꓲ ꓧꓶꓸ ꓕꓯ ꓡꓰ ꓡꓰ ꓐꓯ ꓓꓻ ꓫꓵꓽ ꓥ ꓥ꓿ ꓪ ꓔꓲ ꓕꓲ ꓣꓳ ꓕꓲ ꓣꓳ ꓟ ꓬꓴ-ꓔ ꓪ ꓔꓲ ꓐꓴ ꓕꓲ ꓗ ꓕꓲ ꓣꓳ ꓠꓬ ꓐꓶꓽ ꓒ ꓢꓲ ꓔꓯ ꓪꓴꓸ ꓓꓵ ꓕꓱ ꓬꓲ-ꓢ-ꓬ ꓦꓬꓼ ꓠꓬꓲ ꓗꓪ ꓟꓲ ꓪ ꓔꓲ ꓕꓲ ꓐꓱ ꓟ ꓠꓬ ꓖꓳ ꓡꓱ ꓬꓰ꓾ ꓬꓲ-ꓡꓲ-ꓟꓲ ꓦꓬꓼ ꓠꓬꓲ ꓗꓪ ꓛꓲ ꓡ ꓟꓲ ꓕꓱ ꓡꓱ ꓬꓰ ꓔꓬ꓿ ꓢꓲꓽ ꓫꓬ ꓦꓲ ꓗꓪ ꓐꓶꓽ ꓒ ꓢꓲ ꓔꓯꓹ ꓗꓷ ꓡ ꓥ ꓐꓯ ꓫꓵꓽ ꓥ꓿ ꓪꓴ-ꓢ ꓔꓯ ꓪꓴꓸ ꓓꓵ ꓕꓱ ꓖꓴ ꓦꓲ ꓗꓪ ꓠꓲꓽ ꓐꓬꓱꓽ ꓢꓲ ꓐꓬꓱꓽ ꓔꓯꓹ ꓗꓷ ꓡ ꓫꓵꓽ꓿ ꓮ ꓕꓯ ꓬꓲ-ꓫꓲ-ꓚꓲ ꓕꓳ ꓶ ꓗꓪ ꓟꓲ ꓐꓯ ꓔ ꓥ꓿ ꓬꓲ-ꓫꓲ-ꓚꓲ ꓠꓬ ꓐ-ꓐꓲ-ꓡꓶ ꓗꓪ ꓔꓬ ꓢꓲ ꓠꓬꓲ ꓦ ꓐꓬꓱꓽ ꓟꓳꓻ ꓕꓯ ꓢꓲꓽ ꓫꓬ ꓦꓲ ꓗꓪ ꓐꓶꓽ ꓒ ꓢꓲ ꓗꓷ ꓔ ꓫꓵꓽ ꓦ ꓐꓬꓱꓽ ꓬꓲ ꓖꓳ ꓡꓱ ꓟꓳꓻ ꓥ꓿ ꓮ ꓕꓯ ꓮ ꓟꓶ ꓔꓯ ꓪ ꓢꓲꓽ ꓫꓬ ꓦꓲ ꓗꓪ ꓪꓴꓸ ꓓꓵ ꓕꓱ ꓚꓱꓹ ꓕꓱ ꓟ ꓠꓬ ꓟꓽ ꓫꓬ ꓐꓯˍ ꓟ ꓠꓬ ꓪꓴ-ꓢ ꓔꓯ ꓪꓴꓸ ꓓꓵ ꓕꓱ ꓟ ꓗꓪ ꓐꓶꓽ ꓒ ꓢꓲ ꓔ ꓚꓬꓼ ꓩꓴ ꓗꓷ ꓫꓵꓽ꓿ ꓖꓳ ꓡꓱ ꓠꓬ ꓚꓬꓼ ꓡꓰ ꓟ ꓪꓴꓸ ꓓꓵ ꓕꓱ ꓚꓱꓹ ꓥ ꓟꓽ ꓥ꓿ ꓐꓶꓽ ꓒ ꓢꓲ ꓡꓲꓽ ꓚꓬꓼ ꓡꓰꓳ ꓐꓯ ꓫꓵꓽ ꓥ꓿ ꓐꓶꓽ ꓒ ꓢꓲ ꓬꓲ ꓡꓲꓽ ꓚꓬꓼ ꓡꓰꓳ꓿ ꓔꓯ ꓪꓴ-ꓢ ꓔꓯ ꓪꓴꓸ ꓓꓵ ꓕꓱ ꓟ ꓠꓬ ꓪꓴ-ꓢ ꓕꓲ ꓔꓲꓸ ꓔꓯ ꓡꓰ ꓪꓴ-ꓢ ꓕꓲ ꓣꓳ ꓔꓯ ꓡꓰ ꓪꓴꓸ ꓓꓵ ꓕꓱ ꓠ ꓗꓹ ꓠꓱꓸ ꓐꓯꓼ ꓮꓸ ꓫꓵ ꓢꓲ ꓔꓯ ꓟꓲ ꓔꓲ ꓖꓶ ꓟꓽ ꓓ ꓪꓴꓸ ꓓꓵ ꓕꓱ ꓟꓽ ꓓ꓿ ꓪꓴ-ꓢ ꓡꓰ ꓖꓳ ꓡꓱ ꓐꓯ ꓔ ꓟꓲ ꓬꓲ-ꓡꓲ-ꓟꓲ ꓦꓬꓼ ꓠꓬꓲ ꓗꓪ ꓐꓶꓽ ꓒ ꓢꓲ ꓔꓯ ꓪꓴꓸ ꓓꓵ ꓕꓱ ꓢꓴ ꓙꓳ꓿ ꓢꓲꓽ ꓫꓬ ꓦꓲ ꓗꓪ ꓡꓰ ꓐꓶꓽ ꓒ ꓢꓲ ꓬꓲ ꓐꓬꓱꓽ ꓗꓷ ꓔ꓿ ꓮ ꓔꓯ ꓪꓴ-ꓢ ꓔꓯ ꓪꓴꓸ ꓓꓵ ꓕꓱ ꓟ ꓐꓰ ꓐꓶꓽ ꓒ ꓔꓯ ꓪꓴꓸ ꓓꓵ ꓕꓱ ꓟ ꓐꓶꓽ ꓒ ꓢꓲ ꓔꓯ ꓪꓴꓸ ꓓꓵ ꓕꓱ ꓟ ꓠꓬ ꓪꓴ-ꓢ ꓦꓲ ꓗꓪ ꓚꓬꓼ ꓡꓰ ꓟ ꓑꓶꓸ ꓓꓴ ꓪꓴ-ꓢ ꓟꓽ ꓠꓲꓹ ꓒꓴ ꓐꓯ ꓫꓵꓽ ꓥ꓿ ꓔꓯ ꓪꓴꓸ ꓓꓵ ꓕꓱ ꓟ ꓟꓽ ꓫꓬꓻ ꓡꓰꓳ ꓐꓯ ꓫꓵꓽ꓿ ꓪꓴ-ꓢ ꓔꓯ ꓢꓲꓽ ꓫꓬ ꓫꓬ ꓪꓴꓸ ꓓꓵ ꓕꓱ ꓠ ꓗꓹ ꓟꓲ ꓟꓽ ꓫꓬ ꓟ ꓠꓲꓽ ꓐꓬꓱꓽ ꓟꓲ ꓖꓳ ꓗꓪ ꓔꓯꓹ ꓓꓵꓽ ꓡ꓾ ꓟꓽ ꓫꓬ ꓟ ꓬꓲ ꓡꓲꓽ ꓟꓲ ꓖꓳ ꓗꓪ ꓔꓯꓹ ꓓꓵꓽ ꓡ꓿ ꓕꓱ ꓡꓱ ꓬꓰ ꓟ ꓑꓶꓸ ꓓꓴ ꓪꓴ-ꓢ ꓟꓽ ꓠꓲꓹ ꓒꓴ ꓠꓴ ꓥ꓿ 29 ꓝꓲꓸ ꓗꓪ 7 ꓕꓱ 29 ꓝꓲꓸ ꓗꓪ ꓐꓯˍ ꓕꓯ ꓪꓴ-ꓢ ꓡꓲ ꓪꓽ ꓔꓯ ꓒꓲ ꓗꓷꓳ ꓓꓴ꓿ ꓮꓽ ꓟ ꓔꓯ ꓒꓲ ꓗꓷˍ ꓕꓱ ꓟꓽ ꓫꓬ ꓟ ꓪꓴꓸ ꓓꓵ ꓕꓱ ꓚꓱꓹ ꓚ ꓔꓬ ꓢꓴ ꓔꓯ ꓒꓲ ꓗꓷꓳ ꓐꓯ ꓫꓵꓽ ꓥ꓿ ꓖꓳ ꓡꓱ ꓠꓬ ꓪꓴ-ꓢ ꓠꓬ ꓬꓲ ꓪꓽ ꓔꓯ ꓒꓲ ꓗꓷ ꓠꓬ ꓢꓲꓽ ꓫꓬ ꓦꓲ ꓔꓯ ꓡꓰ ꓟꓽ ꓒꓲ ꓗꓷ꓿ ꓢꓲꓽ ꓫꓬ ꓦꓲ ꓗꓷ ꓒꓲ ꓗꓷ ꓟ ꓡ꓾ ꓢꓲꓽ ꓫꓬ ꓦꓲ ꓟꓲ ꓟꓽ ꓫꓬ ꓡꓰꓳ꓿ ꓪꓴꓸ ꓓꓵ ꓕꓱ ꓢꓴ ꓐꓴˍ ꓟꓲ ꓟꓽ ꓫꓬ ꓡꓰꓳ꓿ ꓕꓯ ꓙꓱ-ꓣꓴ-ꓢ-ꓡꓱˍ ꓟꓲ ꓟꓽ ꓫꓬ ꓡꓰꓳ꓿ ꓟꓽ ꓫꓬ ꓟ ꓪꓴ-ꓢ ꓟꓽ ꓠꓲꓹ ꓒꓴ ꓟ ꓪꓴ-ꓢ ꓠꓲꓹ ꓒꓴˍ ꓟ ꓬꓲ ꓡꓲꓽ ꓬꓲ ꓒꓲꓼ ꓖꓳ ꓟ ꓙꓱ-ꓣꓴ-ꓢ-ꓡꓱ ꓗꓪ ꓙꓳ ꓢꓲꓽ ꓫꓬ ꓦꓲ ꓗꓪ ꓡꓰ ꓔꓯꓹ ꓓꓵꓽ ꓡ꓿ ꓖꓳ ꓡꓱ ꓗꓷ ꓕꓯ ꓪꓴ-ꓢ ꓔꓬ ꓟꓽ ꓠꓺꓳ꓿ ꓟꓽ ꓫꓬ ꓟ ꓐꓰ ꓪꓴ-ꓢ ꓠꓬ ꓕꓱ ꓡꓱ ꓕꓲ ꓟꓽ ꓠ ꓥ꓿ ꓕꓱ ꓟ ꓑꓶꓸ ꓓꓴ ꓪꓴ-ꓢ ꓡꓰ ꓒꓲ ꓗꓷꓳ ꓓꓴ꓾ ꓢꓲꓽ ꓫꓬ ꓦꓲ ꓔꓯ ꓡꓰ ꓒꓲ ꓗꓷꓳ꓿ ꓬꓴ-ꓔ ꓡ ꓞꓳ ꓐꓴ ꓔꓯ ꓡꓰ ꓒꓲ ꓗꓷꓳ꓿ ꓮ ꓔꓯ ꓡꓰ ꓜꓰꓻ ꓡꓯ ꓥꓳ ꓐꓯˍ ꓟ ꓕꓱ ꓟ ꓑꓶꓸ ꓓꓴ ꓥ ꓥ꓿ ꓝꓮꓲ ꓕꓲ ꓫꓵꓹ ꓪꓽ ꓠꓬ ꓡꓰ ꓬꓰ ꓔꓬ ꓐꓯˍ ꓕꓯ 31 ꓗꓪ ꓐꓰ 34 ꓗꓪ ꓐꓯˍ ꓕꓯ ꓫꓵꓻ ꓠꓴ ꓡꓳ ꓖꓳ ꓐꓯˍ ꓟ ꓢꓲ ꓙꓱ-ꓣꓴ-ꓢ-ꓡꓱ ꓬꓲ ꓘꓶꓽ ꓗꓪ ꓟ ꓡꓳ ꓖꓳ꓿ ꓡꓳ ꓖꓳ ꓐꓯˍ ꓟ ꓠꓬ ꓮ ꓙꓰ ꓟꓽ ꓙꓳ ꓟ ꓡꓳ ꓘꓳꓽ ꓔꓯ ꓐꓯ ꓔꓬ ꓥ꓿ ꓡꓳ ꓘꓳꓽ ꓮ ꓙꓰ ꓟꓽ ꓙꓳ ꓟ ꓡꓳ ꓘꓳꓽ꓿ ꓕꓱ ꓡꓳ ꓘꓳꓽ ꓕꓱ ꓡꓱ ꓗꓹ ꓮ ꓙꓰ ꓟꓽ ꓙꓳ꓿ ꓟꓶꓽ ꓦ ꓦ ꓝꓲꓸ ꓠꓬ ꓮ ꓙꓰ ꓙꓳ꓾ ꓟꓶꓽ ꓦ ꓦ ꓠꓽ ꓗꓷ ꓠꓬ ꓮ ꓙꓰ ꓟꓽ ꓙꓳ꓿ ꓕꓱ ꓗꓹ ꓫꓵꓽ ꓥ ꓡꓳ ꓖꓳ ꓐꓯ ꓔꓬ ꓟ ꓡꓱ ꓡꓲ ꓢꓴ ꓥꓳꓽ ꓗꓪ ꓖꓳ ꓡꓱ ꓐꓯˍ ꓟ꓿ ꓮ ꓡꓲ ꓕꓱ ꓗꓪ ꓠꓬ ꓫꓵꓻ ꓠꓴ ꓡꓳ ꓖꓳ꓾ ꓠꓽ ꓫꓵꓻ ꓠꓴ ꓡꓳ ꓖꓳ ꓕꓱ ꓐꓯ ꓔ ꓥ꓿ ꓫꓵꓻ ꓠꓴ ꓡꓳ ꓖꓳ ꓕꓱ ꓟ ꓗꓪ ꓮꓸ ꓫꓵ ꓬꓰ ꓔ ꓐꓯ ꓕꓯ ꓕꓳ ꓩꓴ ꓕꓶ ꓢꓲ ꓛꓴ ꓔꓲ ꓖꓴ ꓜꓶꓻ ꓔ ꓙꓳ꓿ ꓕꓯ ꓕꓳ ꓩꓴ ꓕꓶ ꓐꓯ ꓕꓯ ꓙꓱ-ꓣꓴ-ꓢ-ꓡꓱ ꓘꓴꓽ ꓗꓪ ꓐꓯ ꓔꓬ ꓟ ꓠꓽ ꓥ꓿ ꓙꓱ-ꓣꓴ-ꓢ-ꓡꓱ ꓡꓳ ꓒꓱ ꓚꓬꓹ ꓕꓴꓽ ꓔ ꓟ ꓬꓲ ꓘꓶꓽ ꓗꓪ ꓠꓲꓹ ꓫꓵ ꓟꓸ ꓐꓯˍ ꓟ ꓕꓱ ꓟ ꓔꓯ ꓐꓯˍ ꓥ꓿ ꓙꓱ-ꓣꓴ-ꓢ-ꓡꓱ ꓠꓲꓹ ꓫꓵ ꓟꓸ ꓐꓯ ꓕꓯ ꓕꓳ ꓩꓴ ꓕꓶ ꓡꓳ ꓖꓳ꓾ ꓕꓳ ꓩꓴ ꓕꓶ ꓡꓳ ꓖꓳ ꓗꓪ ꓠꓬ ꓜꓽ ꓠꓱ ꓛꓴ ꓔꓲ ꓖꓴ ꓖꓳ ꓡꓱ ꓫꓬꓹ ꓗꓷ ꓔ ꓠꓴ ꓥ꓿ ꓕꓱ ꓟ ꓕꓳ ꓩꓴ ꓕꓶ ꓐꓯˍ ꓟ ꓠꓬ ꓜꓽ ꓠꓱ ꓛꓴ ꓔꓲ ꓖꓴ ꓔꓯ ꓐꓯ ꓔꓬ ꓫꓵꓽ ꓥ ꓥ꓿ ꓚꓲ ꓛꓬ ꓜꓽ ꓠꓱ ꓢꓰꓼ ꓔꓲ ꓠꓴ ꓥ ꓕꓱ ꓗꓪ ꓪ ꓔꓲ ꓡꓰ ꓕꓱ ꓡꓱ ꓬꓰ ꓢꓴ ꓙꓳˍ ꓥ꓿ ꓬꓹ ꓧꓹ ꓢꓲ ꓪ ꓔꓲ꓾ ꓬꓹ ꓧꓹ ꓢꓲ ꓪ ꓔꓲ ꓠꓬ ꓬꓲ-ꓢ-ꓬ ꓦꓬꓼ ꓠꓬꓲ ꓗꓪ ꓔꓬ ꓢꓴ ꓕꓲ ꓪꓽ ꓥ ꓥ꓿ ꓮ ꓕꓯ ꓬꓹ ꓧꓹ ꓢꓲ ꓪ ꓔꓲ ꓠꓬ ꓬꓲ ꓚꓲ ꓛꓬ ꓜꓽ ꓠꓱ ꓕꓱ ꓗꓪ ꓛꓴ ꓔꓲ ꓠꓴ꓿ ꓮ ꓕꓯ ꓟ-ꓠ-ꓢꓲ꓾ ꓬꓴ-ꓔ ꓪ ꓔꓲ ꓟ-ꓠ-ꓢꓲ ꓥ ꓟꓲ ꓬꓲ ꓚꓲ ꓛꓬ ꓜꓽ ꓠꓱ ꓫꓵꓻ ꓠꓴ ꓡꓳ ꓖꓳ ꓗꓪ ꓛꓴ ꓔꓲ ꓥ ꓙꓳ ꓥ꓿ ꓕꓳ ꓩꓴ ꓕꓶ ꓐꓯˍ ꓟ ꓛꓴ ꓔꓲ ꓖꓴ꓾ ꓜꓽ ꓠꓱ ꓛꓴ ꓔꓲ ꓖꓴ ꓐꓯˍ ꓟ ꓠꓬ ꓢꓰꓼ ꓢꓷ ꓔꓲ ꓫꓵꓽ ꓟꓽ ꓥ ꓥ꓿ ꓜꓽ ꓠꓱ ꓢꓰꓼ ꓔꓲ ꓫꓵꓽ ꓟꓽ ꓥ꓿ ꓢꓯꓸ ꓢꓯꓸ ꓛꓴ ꓔꓲ ꓫꓵꓽ꓿ ꓮ ꓕꓯ ꓬꓲ ꓛꓴ ꓔꓲ ꓖꓴ ꓟ ꓠꓬ ꓮꓸ ꓔꓳꓸ ꓝꓲ ꓖꓴ ꓫꓬꓹ ꓔ ꓟ ꓡꓰ ꓥ꓿ ꓟꓳꓸ ꓟꓳ ꓕꓲ ꓜꓶꓻ ꓔ ꓢꓲ ꓠꓬꓲ ꓔꓴ ꓗꓪ ꓠꓬ ꓮꓸ ꓔꓳꓸ ꓛꓴ ꓖꓴ ꓮꓸ ꓔꓳꓸ ꓝꓲ ꓖꓴ ꓕꓲ ꓝꓲ ꓔ ꓮꓸ ꓔꓳꓸ ꓝꓲ ꓖꓴ ꓟ ꓕꓯꓽ ꓢꓲ ꓗꓪ ꓟ ꓐꓯ ꓠꓬ ꓤ ꓠꓱ ꓬꓲ ꓗꓷ ꓖꓴ ꓫꓬꓹ ꓔ ꓟ ꓡꓰ ꓥ꓿ ꓢꓯꓸ ꓢꓯꓸ ꓕꓲ ꓗꓷ ꓩꓴ ꓫꓵꓽ ꓮ ꓕꓯ ꓢꓯꓸ ꓢꓯꓸ ꓛꓴ ꓗꓷ ꓕꓯ ꓥꓪ ꓟꓽ ꓥꓪ ꓤ ꓠꓱ ꓕꓱ ꓟ ꓥꓪ ꓥꓳ ꓠꓯ ꓮꓸ ꓔꓳꓸ ꓛꓴ ꓕꓯ ꓤ ꓠꓱ ꓥꓳ ꓢꓯꓼ ꓟꓽ ꓑ ꓙꓽ ꓠꓹ ꓟ ꓬꓲ ꓪꓽ ꓠꓬ ꓡꓰ ꓬꓰ ꓐꓯ ꓕꓯ ꓗꓳꓽ ꓓꓶꓽ ꓟ ꓓꓶꓽ ꓬꓰ ꓓꓳꓽ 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 ꓕꓲ ꓓꓶꓽ ꓕꓱ ꓡꓱ ꓢꓲ ꓠꓬꓲ ꓛꓬꓸ ꓥꓳꓽ ꓛꓬꓸ ꓔ ꓟ ꓡꓰ ꓬꓰ ꓥ꓿ ꓗꓽ ꓗꓽ ꓪ ꓡꓰ ꓕꓲ ꓘꓴꓻ ꓠꓬꓲ ꓢꓴ ꓠꓬꓲ ꓓꓶꓽ ꓠꓬꓲ ꓕꓱ ꓡꓱ ꓬꓰ ꓕꓯ ꓤ ꓠꓱ ꓥꓳ ꓢꓯꓼ ꓟ ꓟꓽ ꓑ ꓙꓽ꓿ ꓮ ꓤ ꓠꓱ ꓔꓯ ꓕꓱ ꓢꓯꓸ ꓢꓯꓸ ꓛꓴ ꓩꓴ ꓫꓵꓽ꓿ ꓮ ꓕꓱ ꓟ ꓔꓯ ꓪꓴ-ꓢ ꓟꓽ ꓠꓲꓹ ꓒꓴ ꓐꓯ ꓫꓵꓽ ꓥ꓿ ꓛꓬꓻ ꓖꓴ ꓟꓽ ꓙꓳ ꓢꓴ ꓔꓯ ꓢꓰꓼ ꓥ ꓐꓯˍ ꓟ ꓠꓬ ꓕꓲ ꓠꓬ ꓟꓷꓽ ꓠꓷꓹ ꓝꓸ ꓢꓴ ꓔꓯ ꓢꓰꓼ ꓟ ꓠꓬꓲꓽ ꓠꓬ ꓕꓱ ꓤ ꓠꓱ ꓔꓯ ꓔꓳꓸ ꓛꓴˍ ꓟ ꓥ ꓫꓵꓽ꓿ ꓤ ꓠꓱ ꓤ ꓔꓯ ꓔꓳꓸ ꓛꓴ ꓢꓲ ꓠꓲꓽ ꓔꓯ ꓔꓲ ꓶˍ ꓫꓵꓽ꓿ ꓕꓱ ꓕꓳ ꓩꓴ ꓕꓶ ꓢꓲ ꓕꓱ ꓟ ꓔꓯ ꓔꓲ ꓶˍ ꓫꓵꓽ꓿ ꓖꓳ ꓟ ꓔꓯ ꓪꓴ-ꓢ ꓟꓽ ꓠꓲꓹ ꓒꓴ ꓓꓴ꓿ ꓕꓱ ꓟ ꓑꓶꓸ ꓓꓴ ꓮ ꓡꓲ ꓗꓷ ꓡꓰ ꓝꓲˍ ꓥ ꓐꓯˍ ꓕꓯ ꓡ ꓞꓳ ꓔꓱꓸ ꓖꓴ ꓗꓷ ꓡꓰ ꓝꓲˍ ꓥꓳ ꓓꓴ꓿ ꓕꓳ ꓩꓴ ꓕꓶ ꓖꓳ ꓟ ꓡ ꓞꓳ ꓔꓱꓸ ꓖꓴ ꓗꓷ ꓡꓰ ꓝꓲˍ ꓥꓳ꓿ ꓔꓯ ꓥꓳ ꓐꓯ ꓕꓯ ꓔꓱꓸ ꓟꓽ ꓓꓰꓺ ꓠ ꓛꓲ ꓕꓱ ꓗꓪ ꓢꓰꓼ ꓡ ꓞꓳ ꓫꓵꓽ ꓥꓳ ꓐꓯ ꓫꓵꓽ ꓥ꓿ ꓐ-ꓐꓲ-ꓡꓴ ꓢꓴ ꓡꓰ ꓗꓽ ꓚꓳ ꓡ ꓢꓲ ꓓꓶꓽ ꓡꓯꓽ ꓧꓪ ꓟ ꓦꓬꓼ ꓠꓬꓲ ꓛꓲ ꓡ ꓕꓯ ꓕꓱ ꓗꓪ ꓤ ꓠꓱ ꓛꓳ ꓔꓲ ꓖꓴ ꓕꓱ ꓕꓲ ꓟꓵꓽ ꓟ ꓗꓪ ꓠꓬ ꓔꓱꓸ ꓟꓽ ꓓꓰꓺ ꓠ ꓛꓲ ꓗꓷ ꓡꓰˍ ꓥꓳ꓿ ꓞꓳ ꓟꓳꓻ ꓡꓰ ꓒꓵꓹ ꓡꓰˍ ꓥꓳ ꓐꓯˍ ꓥꓳ ꓡꓯ ꓥ꓿ ꓮ ꓕꓯ ꓔꓱꓸ ꓟꓽ ꓓꓰꓺ ꓡꓰ ꓠꓬ ꓮ ꓡꓲ ꓗꓷ ꓡꓰˍ ꓠꓸ ꓙꓱ ꓡꓰ ꓜꓽ ꓥꓳ ꓙꓳ ꓥ꓿ ꓫꓵꓻ ꓟꓳ ꓔꓯ ꓠꓬꓲ ꓡꓰ ꓜꓽ ꓥꓳ ꓐꓯ ꓛꓱ ꓡꓰ ꓥ꓿ ꓠꓸ ꓙꓱ ꓔꓲ ꓐꓯ ꓡꓰ ꓐꓯ ꓗꓷ ꓔꓱꓸ ꓟꓽ ꓓꓰꓺ ꓡꓰ ꓕꓯ ꓟꓽ ꓔꓱꓸ ꓔꓱꓸ ꓗꓷ ꓔ ꓥꓳ ꓡꓰ ꓥ꓿ ꓟꓽ ꓔꓱꓸ ꓔꓱꓸ ꓗꓷ ꓔ ꓕꓯ ꓠꓬꓲ ꓡ ꓢꓲ ꓜꓽ ꓪ ꓫꓵꓽ꓿ ꓬꓲ ꓛꓲ ꓜꓽ ꓢꓴ ꓖꓳ ꓟ ꓡ ꓢꓲ ꓠꓬꓲ ꓜꓽ ꓥꓳ ꓙꓳ꓿ ꓮ ꓕꓯ ꓕꓲ ꓟꓵꓽ ꓡꓱꓸ ꓬꓴ-ꓔ ꓟꓵꓽ ꓕꓲ ꓟꓵꓽ ꓡꓱꓸ ꓙꓬ ꓓꓶꓽ ꓓꓶꓽ ꓗꓷ ꓡꓰˍ ꓥꓳ꓿ ꓦꓬꓼ ꓠꓬꓲ ꓕꓱ ꓟ ꓛꓲ ꓡ ꓕꓯ ꓐꓯ ꓫꓵꓽ ꓥ꓿ ꓕꓲ ꓟꓵꓽ ꓡꓱꓸ ꓙꓬ ꓓꓶꓽ ꓓꓶꓽ ꓗꓷ ꓡꓰˍ ꓥꓳ꓿ ꓙꓬ ꓓꓶꓽ ꓓꓶꓽ ꓗꓷ ꓡꓰˍ ꓥꓳ ꓐꓯ ꓕꓯ ꓔꓬ ꓢꓴ ꓟꓽ ꓙꓳ ꓗꓷ ꓡꓰˍ ꓟ ꓔꓯ ꓐꓯˍ ꓥ꓿ ꓟꓵꓽ ꓬꓲ ꓖꓳꓽ ꓡꓳ ꓒꓱ ꓬꓲ ꓖꓳꓽ ꓦꓲ ꓬꓲ ꓖꓳꓽ ꓕꓱ ꓡꓱ ꓗꓷ ꓡꓰˍ ꓥꓳ꓿ ꓐ-ꓐꓲ-ꓡꓴ ꓢꓴ ꓡ ꓕꓯ ꓢꓰꓼ ꓗꓷ ꓖꓴˍ ꓥꓳ꓿ ꓦꓲ ꓟꓶꓽ ꓢꓲ ꓫꓵꓻ ꓢꓴ ꓖꓳ ꓟꓬ ꓢꓰꓼ ꓗꓷ ꓢꓲ ꓫꓵꓻ ꓢꓴ ꓖꓳ ꓟꓬ ꓠꓻ ꓓꓱꓽ ꓠ ꓢꓲ ꓫꓵꓻ ꓢꓴ ꓖꓳ ꓟꓬ ꓐꓯ ꓖꓴ ꓟꓽ ꓓ ꓫꓵꓻ ꓟꓳˍ ꓡꓰ ꓒꓵꓽ ꓡꓰ ꓮ ꓕꓯ ꓔꓱꓸ ꓡꓰ ꓔꓱꓸ ꓖꓴ ꓟꓽ ꓓ꓿ ꓕꓲ ꓟꓵꓽ ꓡꓱꓸꓼ ꓗꓪ ꓞꓳ ꓤ ꓔꓬ ꓢꓲ ꓟꓽ ꓙꓳ ꓟꓵꓽ ꓖꓳꓽ ꓙꓬ ꓓꓶꓽ ꓓꓶꓽ ꓖꓳ ꓡꓱ ꓗꓷ ꓡꓰ ꓝꓲˍ ꓥꓳ꓿ ꓕꓱ ꓡꓱ ꓐꓯˍ ꓥ꓿ ꓮꓸ ꓫꓵ ꓑꓶꓸ ꓓꓴ ꓐꓯ ꓕꓯ ꓟꓽ ꓫꓬ ꓟ ꓪꓴꓸ ꓓꓵ ꓕꓱꓼ ꓚꓱꓹ ꓕꓱ ꓟ ꓢꓲꓽ ꓫꓬ ꓦꓲ ꓗꓪ ꓔꓯꓹ ꓓꓵꓽ ꓡ ꓟ ꓑꓶꓸ ꓓꓴ꓾ ꓪꓴ-ꓢ ꓦꓲ ꓗꓪ ꓔꓯꓹ ꓓꓵꓽ ꓡ꓾ ꓪꓴ-ꓢ ꓡꓳ ꓒꓱ ꓗꓪ ꓔꓯꓹ ꓓꓵꓽ ꓡ ꓟ ꓑꓶꓸ ꓓꓴ꓾ ꓪꓴ-ꓢ ꓡꓰ ꓖꓳ ꓡꓱ ꓗꓷ ꓡꓰ ꓝꓲˍ ꓥꓳ ꓓꓴ꓿ ꓮ ꓕꓯ ꓝꓮꓲ ꓖꓳ ꓟ ꓡꓰ ꓟꓽ ꓞꓲ ꓦꓰꓼ ꓕꓱ ꓗꓪ ꓛꓲ ꓡ ꓕꓯ ꓪꓴꓽ ꓔꓳ ꓔꓯ ꓒꓵꓽ ꓶ ꓚꓬꓴ ꓢꓴ ꓡꓰ ꓚꓬꓴ ꓓꓳ ꓡ ꓥꓳ ꓙꓳ꓿ ꓗꓪ ꓔꓱꓸ ꓗꓷ ꓔ ꓟ ꓕꓲ ꓜꓴꓻ ꓟ ꓬꓲ ꓪꓵꓽ ꓖꓳ ꓟ ꓔꓯ ꓥ ꓪꓴꓽ ꓔꓳ ꓔꓯ ꓚꓬꓴ ꓓꓳ ꓡ ꓥꓳ ꓐꓯ ꓕꓯ ꓞꓳ ꓤ ꓘꓳꓹ ꓗꓽ ꓓꓵꓽ ꓢꓴ ꓐꓯˍ ꓟ ꓠꓽ ꓥ ꓠꓱ ꓕꓯ ꓟ ꓶꓻ ꓤ ꓒꓵꓽ ꓮ ꓠꓱ ꓕꓯ ꓟ ꓒꓵꓽ ꓫꓵꓽ ꓫꓵꓽ ꓙꓲꓽ ꓡꓲꓽ ꓙꓳ ꓗꓪ ꓘꓶꓸ ꓗꓷ ꓚꓰꓼ ꓥ ꓥ꓿ ꓞꓳ ꓤ ꓔꓱꓹˍ ꓟ ꓗꓪ ꓒꓴ ꓫꓵꓻ ꓒꓵꓽˍ ꓟ ꓬꓲ ꓫꓵꓽ ꓬꓲ ꓙꓲꓽ ꓔ ꓔꓱꓸ ꓗꓷ ꓫꓵꓽ ꓥ꓿ ꓪꓴꓸ ꓡꓰ ꓔꓱꓸ ꓗꓷ ꓕꓯ ꓕꓱ ꓡꓱ ꓟꓲ ꓟꓲ ꓡ ꓥꓳ꓿ ꓟꓲ ꓔꓯ ꓒꓵꓽ ꓶ ꓟꓲ ꓓꓳ ꓡ ꓟ ꓟꓽ ꓞꓲ ꓪꓴꓽ ꓔꓳ ꓟꓲ ꓓꓳ ꓡ ꓥꓳ ꓙꓳ ꓥ꓿ ꓬꓲ ꓪꓴꓽ ꓔꓳ ꓗꓪ ꓔꓱꓸ ꓗꓷ ꓕꓲ ꓜꓴ ꓟ ꓔꓯ ꓟꓽ ꓔꓱꓸ ꓔꓱꓸ ꓫꓵꓻ ꓢꓴ ꓬꓲ ꓪꓴꓽ ꓟꓲ ꓗꓪ ꓒꓵꓽ ꓓ ꓥꓳ꓿ ꓔꓱꓸ ꓗꓷ ꓔ ꓢꓴˍ ꓟꓲ ꓬꓲ ꓪꓴꓽ ꓖꓳ ꓟ ꓒꓵꓽ ꓶ ꓚꓬꓴˍ ꓕꓯ ꓚꓬꓴ ꓓꓳ ꓡ ꓥꓳ꓾ ꓟꓲ ꓓꓳ ꓡ ꓥꓳ꓿ ꓕꓱ ꓡꓱ ꓐꓯ ꓫꓵꓽ ꓥ ꓥ꓿ ꓪꓴꓸ ꓡꓰ ꓠꓬꓲ ꓫꓸ ꓙꓵˍ ꓟ ꓥ ꓟꓽ ꓥ꓿ ꓦꓰꓼ ꓕꓱ ꓕꓲ ꓝꓲꓸ ꓐꓰ ꓠꓬꓲꓽ ꓝꓲꓸ ꓗꓪ ꓐꓯˍ ꓕꓯ ꓦ-ꓐ-ꓗꓴ ꓤ ꓟꓲꓽ ꓟꓲ ꓟꓲꓽ ꓕꓯ ꓗꓪ ꓟꓽ ꓔꓱꓸ ꓔꓱꓸ ꓒꓬꓱ ꓔ ꓥꓳ ꓣꓳ꓿ ꓔꓱꓸ ꓖꓴ ꓟꓽ ꓓ ꓕꓯ ꓖꓳ ꓬꓲ ꓪꓵꓽ ꓔꓳ ꓟ ꓕꓱ ꓒꓬꓱ ꓗꓷ ꓔ ꓥꓳ ꓡꓳ ꓥ꓿ ꓟꓲꓽ ꓕꓯ ꓗꓳꓹ ꓕꓯ ꓪ ꓔꓲ ꓒꓬꓱ ꓗꓷ ꓔ ꓥꓳ ꓖꓳ ꓡꓱ ꓐꓯˍ ꓥ꓿ ꓪ ꓔꓯ ꓕꓲ ꓟꓵꓽ ꓕꓲ ꓟꓵꓽ ꓢꓯꓸ ꓔꓬ ꓢꓴ ꓥꓳ ꓐꓯ ꓠꓬ ꓕꓲ ꓟꓵꓽ ꓕꓲ ꓟꓵꓽ ꓧꓹ ꓒꓬꓱ ꓙꓰˍ ꓥꓳ꓿ ꓮꓸ ꓫꓵ ꓟꓵꓽ ꓗꓪ ꓛꓲˍ ꓟꓲ ꓫꓸ ꓙꓵ ꓠ ꓗꓷ ꓡꓰˍ ꓥꓳ꓿ ꓟꓽ ꓫꓵ ꓢꓴ ꓡꓰ ꓢꓯꓸ ꓔꓬ ꓠꓲꓹ ꓟꓽ ꓫꓵ ꓗꓷ ꓡꓰˍ ꓠꓴ ꓥ ꓖꓳ ꓕꓯ ꓠꓬ ꓖꓳ ꓡꓱ ꓐꓯ ꓗꓷ ꓔ ꓥ꓿ ꓦꓰꓼ ꓕꓱ ꓡꓲ ꓗꓪ ꓐꓰ ꓞꓲ ꓠꓬꓲꓽ ꓥ꓿ ꓕꓱ ꓗꓪ ꓠꓬ ꓫꓵꓽ ꓐꓯ ꓔ ꓐꓯ ꓕꓯ ꓝꓴꓲ ꓑꓶꓸ ꓓꓴ ꓐꓯ ꓟꓴ ꓘꓶꓽˍ ꓟ ꓚ ꓟꓸ ꓖꓶˍ ꓡꓳ ꓠꓴ ꓥ꓿ ꓐꓯ ꓟꓴ ꓘꓶꓽˍ ꓟ ꓠꓬ ꓝꓴꓲ ꓑꓶꓸ ꓓꓴ ꓥ꓿ ꓝꓴꓲ ꓟꓽ ꓬꓰ ꓐꓷˍ ꓠꓬ ꓐꓯ ꓟꓴ ꓟꓽ ꓘꓶꓽ ꓡ ꓥ꓿ ꓪꓴ-ꓢ ꓔꓯ ꓔꓱꓹ ꓔꓱꓹ ꓡꓰ ꓓꓵ ꓕꓵꓼˍ ꓐꓷˍ ꓠꓬ ꓪꓴ-ꓢ ꓠꓲꓹ ꓒꓴˍ ꓟ ꓚꓱꓹ ꓗꓪ ꓫꓱꓽ ꓢꓲ ꓠ ꓡꓳꓹ ꓒꓵꓽ ꓛꓳ ꓔꓬ ꓐꓷˍ ꓠꓬ ꓐꓯ ꓟꓴ ꓗꓪ ꓟꓽ ꓓꓵꓽ ꓡꓰ꓿ ꓮ ꓡꓲ ꓟꓲ ꓪꓴ-ꓢ ꓐꓯˍ ꓟ ꓔꓯ ꓟꓽ ꓛꓳ꓾ ꓪꓴ-ꓢ ꓐꓯ ꓘꓶ ꓔꓯ ꓟꓽ ꓒꓵꓽ ꓛꓳ ꓐꓶꓽ ꓒ ꓬꓲ ꓡꓲꓽ ꓔꓯ ꓔꓯ ꓢꓳ ꓐꓶꓽ ꓒ ꓬꓰˍ ꓟ ꓡꓰ ꓐꓰ ꓬꓰ꓿ ꓖꓳ ꓡꓱ ꓢꓲ ꓪꓴ-ꓢ ꓔꓯ ꓦꓶꓻ ꓡ ꓝꓲˍ ꓟ ꓑꓶꓸ ꓓꓴ ꓪꓴ-ꓢ ꓡꓰ ꓐꓯ ꓟꓴ ꓘꓶꓽ ꓡ ꓥꓳ ꓕꓲ ꓐꓯ ꓫꓵꓽ ꓥ ꓥ꓿ ꓖꓳ ꓟ ꓚ ꓟꓸ ꓖꓶ ꓐꓯ ꓫꓵꓽ ꓝꓴꓲ ꓕꓲ ꓟ ꓑꓶꓸ ꓓꓴ ꓐꓯ ꓟꓴ ꓘꓶꓽ ꓥꓳ꓿ ꓖꓳ ꓡꓱ ꓟꓲ ꓕꓱ ꓡꓱ ꓐꓯˍ ꓥ꓾ ꓪꓴ-ꓢ ꓐꓯ ꓘꓶ ꓔꓯ ꓠ ꓡꓳꓽˍ ꓠꓬ ꓦ ꓙ ꓖꓴ ꓔꓯ ꓧꓪ ꓟꓶ ꓓꓻ ꓡꓳ ꓙꓽ ꓥ꓾ ꓢꓳ ꓟꓶ ꓓꓻ ꓡꓳ ꓙꓽ ꓥ꓿ ꓪꓴ-ꓢ ꓐꓯˍ ꓟ ꓔꓯ ꓠ ꓡꓳꓹ ꓒꓵꓽ ꓛꓳˍ ꓕꓯ ꓐꓯ ꓟꓴˍ ꓟꓲ ꓟꓽ ꓘꓶꓽ ꓡ꓿ ꓦ ꓕꓲ ꓒꓳꓹ ꓗꓪˍ ꓟꓲ ꓪꓴ-ꓢ ꓚꓱꓹ ꓔꓯ ꓧꓪ ꓟꓶ ꓓ꓿ ꓣꓳ ꓮ ꓡꓲ ꓐꓰ ꓢꓯꓸ ꓔꓬ ꓠꓹ ꓟ ꓪꓴ-ꓢ ꓔꓯ ꓮ ꓡꓲ ꓕꓲ ꓙꓰ ꓠꓹ ꓟ ꓪꓴ-ꓢ ꓔꓯ ꓮ ꓡꓲ ꓠꓲꓹ ꓒꓴ ꓡꓰ ꓝꓲˍ ꓟ ꓚꓱꓹˍ ꓟꓲ ꓧꓪ ꓟꓶ ꓓ ꓠ ꓡꓳꓹ ꓒꓵꓽ ꓛꓳˍ ꓕꓯ ꓠꓬ ꓪꓴ-ꓢ ꓐꓯ ꓘꓶꓽ ꓗꓪ ꓙꓳˍ ꓟ ꓔꓯ ꓛꓳ ꓔꓬ ꓐꓷˍ ꓠꓬ ꓖꓳ ꓡꓱ ꓗꓷ ꓡꓰˍ ꓥꓳ꓿ ꓖꓳ ꓡꓱ ꓥ ꓟꓲ ꓪꓴ-ꓢ ꓐꓯ ꓘꓶꓽ ꓔꓯ ꓡꓳ ꓗꓷ ꓠꓬ ꓦ ꓙ ꓖꓴ ꓔꓯ ꓧꓪ ꓟꓶ ꓟꓽ ꓓ ꓢꓲ ꓠꓬꓲ ꓮꓽ ꓟꓬꓹ ꓫꓵꓽ ꓜꓲꓽ ꓠ ꓗꓷ ꓡꓰˍ ꓥꓳ ꓣꓳ ꓥ꓿ ꓟꓽ ꓠ ꓡꓳꓻˍ ꓠꓬ ꓦ ꓗꓪ ꓟ ꓙ ꓖꓴ ꓔꓯ ꓫꓸ ꓙꓵ ꓓꓴ ꓮꓽ ꓟꓬꓹ ꓜꓲꓽ ꓢꓲ ꓢꓳ ꓠ ꓗꓹ ꓥꓳ ꓙꓳ ꓥ꓿ ꓕꓱ ꓡꓱ ꓐꓯ ꓔ ꓥ꓿ ꓝꓴꓲ ꓑꓶꓸ ꓓꓴ ꓐꓯ ꓟꓴ ꓘꓶꓽ ꓠꓹ ꓟ ꓐꓯ ꓗꓷ ꓥ ꓟꓲ꓾ ꓝꓴꓲ ꓑꓶꓸ ꓓꓴ ꓐꓯ ꓟꓴ ꓘꓶꓽˍ ꓟ ꓚ ꓟꓸ ꓖꓶ ꓡ ꓥ ꓟꓲ꓾ ꓟꓽ ꓠ ꓡꓳꓹ ꓐꓷˍ ꓠꓬ ꓚ ꓟꓸ ꓖꓶˍ ꓟ ꓡꓰ ꓐꓰ ꓜꓲꓽ ꓠ ꓗꓷ ꓡꓰˍ ꓥꓳ꓾ ꓒꓬꓱꓼ ꓡ ꓥꓳ꓿ ꓖꓳ ꓡꓱˍ ꓟꓲ ꓪꓴ-ꓢ ꓡꓰ ꓐꓯ ꓟꓴ ꓘꓶꓽˍ ꓥꓳ꓾ ꓪꓴ-ꓢ ꓡꓰ ꓟꓸ ꓙꓽˍ ꓥꓳ꓾ ꓝꓴꓲ ꓑꓶꓸ ꓓꓴ ꓪꓴ-ꓢ ꓦꓶꓽ ꓢꓲ ꓠꓬꓲ ꓐꓯ ꓟꓴ ꓘꓶꓽˍ ꓥꓳ ꓐꓯˍ ꓟ ꓔꓯ ꓚ ꓟꓸ ꓖꓶ ꓡ ꓗꓸ ꓠꓯ ꓪꓴ-ꓢ ꓐꓯ ꓘꓶꓽ ꓖꓳ ꓟ ꓔꓯ ꓠ ꓡꓳꓹ ꓐꓷˍ ꓠꓬ ꓒꓵꓽ ꓛꓳ ꓐꓷˍ ꓠꓬ ꓦ ꓙ ꓖꓴ ꓗꓪ ꓧꓪ ꓟꓶ ꓓꓻ ꓠꓴ ꓡꓲ ꓙꓰ ꓓꓻ ꓟ ꓬꓲ ꓚꓱꓹ ꓧꓪ ꓟꓶ ꓡ ꓥꓳ ꓐꓯ ꓫꓵꓽ ꓥ꓿ ꓔꓯ ꓥꓳ ꓐꓯ ꓕꓯ ꓬꓳ-ꓠ ꓦꓬꓼ ꓠꓬꓲ ꓗꓪ ꓠꓲ-ꓠꓲ-ꓣꓱ ꓗꓪ ꓙꓰˍ ꓕꓯ ꓠꓲ-ꓠꓲ-ꓣꓱ ꓡꓳ ꓒꓱ ꓖꓳ ꓟ ꓠꓬ ꓡ ꓞꓳ ꓕꓲ ꓫꓬꓹ ꓠꓬꓲꓽ ꓟꓶꓽ ꓕꓲ ꓟꓬ ꓛꓲ ꓔꓬ ꓫꓵꓽ ꓡꓳ ꓒꓱ ꓕꓲ ꓟ ꓥ ꓥ꓿ ꓠꓲ-ꓠꓲ-ꓣꓱ ꓡꓳ ꓒꓱ ꓐꓯˍ ꓟ ꓙ ꓖꓴ ꓫꓱꓽ ꓠꓬ ꓢ ꓠꓬꓲ ꓫꓱꓽ ꓠ ꓗꓹ ꓙꓳ꓿ ꓬꓴ-ꓩ-ꓔꓲ-ꓢꓲ ꓠꓯ ꓬꓲ ꓚ ꓔꓲ ꓡꓳ ꓒꓱ ꓔꓶ ꓔ ꓫꓵꓽ ꓥ ꓥ꓿ ꓮ ꓕꓯ ꓡꓳ ꓒꓱ ꓗꓳ ꓟ ꓠꓬ ꓫꓵꓸ ꓫꓵ ꓗꓽ ꓟ ꓑꓶꓸ ꓓꓴ ꓢ ꓠꓬꓲ ꓫꓱꓽ ꓕꓽ ꓢꓲ ꓫꓱꓽ ꓡꓳ ꓬꓰ ꓫꓵꓽ꓿ ꓡꓯ ꓟꓲ ꓬꓳ-ꓠ ꓠꓬ ꓕꓲ ꓠꓬꓲ ꓫꓱꓽ ꓡꓳ ꓬꓰ ꓓꓴ ꓖꓳ ꓟ ꓠꓬ ꓡ ꓔꓶ ꓞꓲꓸ ꓔꓶ ꓞꓲꓸ ꓙꓰ ꓥꓳ ꓥ꓿ ꓖꓳ ꓟ ꓠꓬ ꓮ ꓙ ꓙ ꓙꓰ ꓠꓬ ꓢ ꓠꓬꓲ ꓔꓶ ꓞꓲꓸ ꓔꓶ ꓞꓲꓸ ꓙꓰ ꓠꓬ ꓕꓲ ꓠꓬꓲ ꓮꓽ ꓖꓶ ꓗꓴꓸ ꓙꓰ ꓓꓻ ꓫꓵꓽ ꓥ ꓟ ꓔꓯ ꓫꓱꓸ꓿ ꓮ ꓕꓯ 40 ꓠꓬꓲ ꓗꓪ ꓐꓯ ꓟꓴ ꓘꓶꓽˍ ꓥꓳ꓾ 40 ꓠꓬꓲ ꓗꓪ ꓮꓸ ꓔꓳꓸ ꓛꓴˍ ꓥꓳ ꓕꓱ ꓡꓱ ꓐꓯ ꓔ꓿ ꓖꓳ ꓡꓱ ꓟꓲ 40 ꓠꓬꓲ ꓕꓱ ꓟ ꓗꓪ ꓮꓸ ꓔꓳꓸ ꓛꓴˍ ꓥꓳ ꓐꓯ ꓥ ꓟꓲ 40 ꓠꓬꓲ ꓕꓯ ꓮꓸ ꓔꓳꓸ ꓟꓽ ꓛꓳ꓿ ꓮꓸ ꓫꓵ ꓗꓷ ꓡꓰ ꓥ꓿ ꓞꓳ ꓤ ꓠꓲꓹ ꓟ ꓡꓶꓸ ꓗꓷꓳ꓿ ꓬꓳ-ꓠ ꓡꓰ ꓚ ꓟꓸ ꓖꓶˍ ꓟ ꓔꓯ ꓪꓽ ꓘꓳ ꓣꓴ ꓗꓷꓳ꓿ ꓪ ꓔꓲ ꓗꓪ ꓐꓰ ꓙꓱꓽ ꓤ ꓗꓪ ꓛꓲ ꓠꓲꓹ ꓟ ꓡꓶꓸ ꓗꓷꓳ ꓣꓳ꓿ ꓠꓲꓹ ꓟ ꓡꓶꓸ ꓗꓷ ꓕꓯ ꓕꓲ ꓫꓬꓹ ꓠꓬꓲꓽ ꓟꓶꓽ ꓕꓱ ꓟ ꓠꓬ ꓮꓸ ꓔꓳꓸ ꓟꓽ ꓛꓳ ꓫꓵ꓿ ꓮꓸ ꓫꓵ ꓑꓶꓸ ꓓꓴ ꓐꓯ ꓠꓬ ꓪꓴ-ꓢ ꓐꓯ ꓘꓶꓽ ꓕꓱ ꓟ ꓔꓯ ꓪꓽ ꓠ ꓡꓳꓹ ꓢꓲ ꓠꓬꓲ ꓒꓵꓽ ꓛꓳ ꓗꓷ ꓟ ꓑꓶꓸ ꓓꓴ ꓥꓳ꓿ ꓖꓳ ꓡꓱ ꓥ ꓟꓲ ꓬꓳ-ꓠ ꓠꓲ ꓚ ꓟꓸ ꓖꓶˍ ꓟ ꓕꓱ ꓟ ꓔꓯ ꓪꓽ ꓟꓽ ꓘꓳ ꓣꓴ ꓠꓲꓹ ꓟ ꓟꓽ ꓡꓶꓸ ꓟꓽ ꓓꓵꓽ ꓙ ꓒꓳꓹ ꓬꓲꓼ ꓡ ꓐꓷˍ ꓠꓬ ꓮ ꓡꓲ ꓗꓷ ꓡꓰˍ ꓥꓪ ꓟꓶꓽ ꓬꓰˍ ꓥꓪ ꓠꓽ ꓮꓸ ꓔꓳꓸ ꓛꓴˍ ꓥꓪ ꓠꓽ ꓫꓱꓸ ꓤ ꓟ ꓟꓽ ꓟꓶ꓿ ꓮ ꓖꓳ ꓟ ꓡꓰ ꓐꓰ ꓐꓯ ꓫꓵꓽ ꓥꓪ ꓟꓶ ꓙꓲ-ꓣꓴ-ꓢ-ꓡꓱ ꓔꓯ ꓐꓯˍ ꓟ ꓟꓲ ꓝꓴꓲ ꓑꓶꓸ ꓓꓴ ꓐꓯ ꓟꓴ ꓘꓶꓽˍ ꓥꓳ ꓐꓯˍ ꓟ ꓑ ꓫꓵꓽ ꓐꓴ ꓔꓯ ꓚ ꓟꓸ ꓖꓶ꓾ ꓪ ꓔꓲ ꓐꓴ ꓔꓯ ꓚ ꓟꓸ ꓖꓶ꓾ ꓢꓲꓽ ꓒ ꓐꓴ ꓔꓯ ꓚ ꓟꓸ ꓖꓶ꓾ ꓔꓲ ꓒ ꓐꓴ ꓔꓯ ꓚ ꓟꓸ ꓖꓶ꓾ ꓑ ꓫꓬꓼ ꓐꓴ ꓔꓯ ꓚ ꓟꓸ ꓖꓶ꓿ ꓖꓳ ꓡꓱ ꓢꓲ ꓠꓬꓲ ꓬꓲ ꓪꓽ ꓠ ꓡꓳꓻˍ ꓐꓷˍ ꓠꓬ ꓦ ꓙ ꓖꓴ ꓗꓪ ꓒꓳꓹ ꓬꓲꓼ ꓡ ꓐꓷˍ ꓠꓬ ꓪꓴ-ꓢ ꓚꓱꓹ ꓕꓱ ꓟ ꓧꓪ ꓟꓶ ꓓꓻ ꓢꓰꓽ ꓥ꓾ ꓖꓼ ꓖꓶˍ ꓟ ꓧꓪ ꓟꓶ ꓓꓻ ꓢꓰꓽ ꓥ꓾ ꓡꓲꓹ ꓗꓷ ꓚꓱꓹ ꓧꓪ ꓟꓶ ꓓꓻ ꓢꓰꓽ ꓥ꓿ ꓖꓳ ꓡꓱ ꓥ ꓟꓲ ꓟꓽ ꓠ ꓡꓳꓹ ꓐꓷˍ ꓠꓬ ꓮ ꓡꓲ ꓐꓯ ꓠꓬ ꓖꓳ ꓡꓱ ꓫꓸ ꓙꓵˍ ꓟ ꓜꓲꓽ ꓠ ꓗꓷ ꓡꓰˍ ꓥꓳ ꓕꓱ ꓐꓯ ꓫꓵ꓿ ꓢꓳ ꓟꓶˍ ꓥꓳ ꓐꓯˍ ꓟꓲ ꓮꓽ ꓘꓶꓸ ꓫꓸ ꓙꓵ ꓢꓲ ꓢꓳ ꓟꓶ ꓡꓰˍ ꓥꓳ ꓡꓯ ꓥ꓿ ꓪꓴ-ꓢ ꓡꓰ ꓐꓯ ꓟꓴ ꓘꓶꓽˍ ꓟ ꓡꓰ ꓗꓹ ꓐꓯˍ ꓟ ꓫꓵꓻ ꓠ ꓗꓹ ꓢꓴ ꓠꓬꓲ ꓫꓵꓻ ꓟꓽ ꓫꓵ ꓢꓴ ꓠꓬꓲ ꓜꓰꓻ ꓞꓹ ꓟꓲ ꓫꓸ ꓙꓵˍ ꓟ ꓟꓬꓹ ꓜꓲꓽ ꓠ ꓗꓷ ꓡꓰˍ ꓥꓳ ꓕꓱ ꓡꓱ ꓐꓯˍ ꓥ꓿ ꓖꓳ ꓡꓱ ꓠꓬ ꓬꓴ-ꓔ ꓡ ꓞꓳ ꓪꓴ-ꓢ ꓐꓯ ꓘꓶ ꓔꓯ ꓟꓬ ꓒꓴ ꓒꓴ ꓡꓳ ꓗꓷ ꓠꓬꓲ ꓗꓶꓸ ꓢꓴ ꓒꓬꓱꓼ ꓡꓳ ꓙꓳ ꓪꓰ ꓠꓬ ꓔ ꓪꓴ-ꓢ ꓐꓯ ꓘꓶ ꓔꓯ ꓟꓬ ꓒꓴ ꓒꓴ ꓡꓳ ꓗꓷ ꓪꓰ ꓫꓵꓽ ꓢꓷꓸ ꓢꓷꓸ ꓠꓬꓲ ꓟꓽ ꓘꓳ ꓣꓴˍ ꓟ ꓔꓯ ꓐꓯˍ ꓥ꓿ ꓟꓽ ꓢꓷꓸ ꓢꓷꓸ ꓠꓬꓲ ꓟꓽ ꓘꓳ ꓣꓴ ꓐꓷˍ ꓠꓬ ꓖꓳ ꓟ ꓕꓲ ꓫꓵꓽ ꓥꓳ꓿ ꓢꓷꓸˍ ꓟꓲ ꓢꓷꓸ ꓢꓷꓸ ꓠꓬꓲ ꓟꓽ ꓘꓳ ꓣꓴ ꓠꓬ ꓖꓳ ꓟ ꓕꓲ ꓫꓵꓽ꓿ ꓮ ꓟꓶ ꓔꓱ ꓗꓪ ꓐꓯˍ ꓟ ꓠꓬ ꓢꓷꓸ ꓢꓷꓸ ꓥ ꓠꓬ ꓟꓬ ꓒꓴ ꓒꓴ ꓪꓴ-ꓢ ꓐꓯ ꓘꓶ ꓔꓯ ꓟꓬ ꓒꓴ ꓒꓴ ꓡꓳ ꓗꓷ ꓪ ꓓꓴ ꓥ꓿ ꓟꓬ ꓒꓴ ꓒꓴ ꓐꓯ ꓕꓯ ꓟꓳꓻ ꓟꓳꓻ ꓠꓬꓲ ꓟꓬ ꓢꓶꓽ ꓒꓴ ꓔ ꓢꓲ ꓠꓬꓲ ꓡꓳ ꓗꓷ ꓐꓯ ꓡꓳ ꓥ꓿ ꓟꓬ ꓒꓴ ꓒꓴ ꓡꓳ ꓗꓷ ꓐꓯ ꓕꓯ ꓟꓽ ꓘꓳ ꓣꓴ꓿ ꓬꓲ-ꓡꓲ-ꓟꓲ ꓐꓯ ꓔꓬ ꓟ ꓔꓯ ꓪꓽ ꓟꓽ ꓘꓳ ꓣꓴ꓿ ꓡꓲ ꓙꓰ ꓚꓱꓹ ꓬꓲ ꓪꓽ ꓟꓽ ꓧꓪ꓾ ꓦ ꓗꓪ ꓟ ꓔꓯ ꓬꓲ ꓪꓽ ꓟꓽ ꓧꓪ꓾ ꓟꓽ ꓓꓵꓽ ꓙ꓿ ꓖꓳ ꓡꓱ ꓗꓷ ꓡꓰ ꓪꓴꓸ ꓮ ꓕꓱ ꓟ ꓑꓶꓸ ꓓꓴ ꓬꓲ ꓪꓴꓸ ꓕꓲ ꓫꓵꓽ ꓠꓬ ꓟꓬ ꓒꓴ ꓒꓴ ꓬꓰˍ ꓟ ꓝꓴꓲ ꓥ꓿ ꓟ ꓠꓬ ꓦꓰꓼ ꓕꓱ ꓡꓲ ꓗꓪ ꓐꓰ ꓫꓵꓽ ꓗꓪ ꓙꓳˍ ꓥ꓿ ꓔꓯ ꓟꓬ ꓒꓴ ꓒꓴ ꓝꓴꓲ ꓬꓰˍ ꓟ ꓮ ꓡꓲ ꓫꓵꓽ ꓝꓴꓲ ꓕꓲ ꓫꓵꓽ ꓥ꓿ ꓦꓰꓼ ꓝꓲ ꓗꓪ ꓐꓯˍ ꓕꓯ ꓮ ꓡꓲ ꓐꓯˍ ꓐꓯˍ ꓕꓯ ꓡꓱꓸ ꓗꓷ ꓠꓬ ꓔꓴ ꓡ ꓠꓴ ꓥ꓿ ꓞꓳ ꓤ ꓕꓲ ꓡꓱꓸ ꓗꓷ ꓕꓯ ꓡꓱꓸ ꓓꓳꓽ ꓡꓰ ꓕꓯ ꓔꓴ ꓡ ꓥꓳꓽ ꓙꓰ ꓕꓯ ꓔꓱꓹˍ ꓟ ꓚꓱꓹ ꓗꓪ ꓬꓲꓼ ꓡ ꓗꓴˍ ꓓꓴ꓿ ꓬꓴ-ꓔ ꓡ ꓞꓳ ꓐꓴ ꓠꓬ ꓓꓵꓽ ꓙꓽ ꓒꓳꓹ ꓬꓲꓼ ꓡ ꓟꓽ ꓗꓴꓸ ꓓꓴ ꓥ꓿ ꓡꓯꓼ ꓫꓵ ꓝꓴꓲ ꓬꓰˍ ꓡꓳ꓿ ꓟꓬ ꓒꓴ ꓒꓴ ꓝꓴꓲ ꓐꓯˍ ꓟ ꓠꓬ ꓓꓵꓽ ꓙꓽ ꓒꓳꓹ ꓬꓲꓼ ꓡ ꓟꓽ ꓗꓴꓸ ꓐꓯ ꓫꓵꓽ ꓥ꓿ ꓡꓯꓼ ꓫꓵ ꓝꓴꓲ ꓬꓰˍ ꓡꓳ꓿ ꓮ ꓡꓲ ꓐꓯ ꓠꓬ ꓞꓳ ꓤ ꓠꓬ ꓡꓱꓸ ꓙꓰ ꓕꓯ ꓔꓴ ꓡ ꓥꓳꓽ ꓙꓰ ꓕꓯ ꓠꓬ ꓧꓪꓽ ꓬꓲꓼ ꓡ ꓗꓴˍ꓿ ꓖꓳ ꓡꓱ ꓖꓶ ꓬꓴ-ꓔ ꓡ ꓞꓳ ꓙꓱ-ꓣꓴ-ꓢ-ꓡꓱ ꓗꓪ ꓟ ꓕꓱ ꓕꓲ ꓧꓳꓽ ꓠꓬ ꓪꓴ-ꓢ ꓐꓯ ꓘꓶ ꓮ ꓟꓬ ꓑ ꓙꓽ ꓔꓬ ꓟꓲ ꓬꓲ-ꓡꓲ-ꓟꓲ ꓡꓰ ꓮ ꓠꓬ ꓐꓯ ꓖꓶ ꓔꓬ ꓟꓲ ꓟꓽ ꓒꓳꓹ ꓬꓲꓼ ꓡ ꓙꓳ꓾ ꓠꓲꓹ ꓟ ꓟꓽ ꓡꓶꓸ ꓙꓳ꓾ ꓟꓽ ꓓꓵꓽ ꓙꓽ ꓬꓲꓼ ꓡ ꓙꓳ꓿ ꓡꓯꓼ ꓫꓵ ꓮꓸ ꓫꓵ ꓬꓰ ꓔꓬ ꓝꓴꓲ ꓬꓰ ꓔꓬ ꓫꓵ꓾ ꓕꓽ ꓬꓰ ꓐꓯˍ ꓟ ꓔꓯ ꓡꓯꓼ ꓫꓵ ꓬꓰ ꓔꓬ ꓫꓵ꓾ ꓝꓴꓲ ꓙ ꓖꓴ ꓗꓪ ꓡꓯꓼ ꓫꓵ ꓬꓰ ꓔꓬ ꓫꓵ꓾ ꓠꓲꓹ ꓟ ꓡꓶꓸ ꓟꓽ ꓗꓴꓸ꓾ ꓬꓲ ꓚꓱꓹ ꓔꓯ ꓫꓬꓹ ꓔꓱꓹ ꓟꓽ ꓗꓴꓸ꓿ ꓡꓱꓸ ꓗꓷˍ ꓟꓲ ꓔꓴ ꓡ ꓟꓽ ꓗꓴꓸ ꓟ ꓡ ꓞꓳ ꓡꓰ ꓐꓰ ꓖꓳ ꓡꓱ ꓗꓹ ꓓꓴ ꓕꓲ ꓟ ꓠꓬ ꓟꓬ ꓒꓴ ꓒꓴ ꓝꓴꓲ ꓬꓰ ꓥ ꓐꓯ ꓦꓲ ꓥ ꓢꓷꓸ ꓡꓰꓳ꓿ ꓕꓽ ꓬꓰ ꓐꓯˍ ꓟ ꓢꓷꓸ ꓡꓰꓳ꓿ ꓪꓴ-ꓢ ꓟꓽ ꓠꓲꓹ ꓒꓴˍ ꓟ ꓖꓶ ꓢꓷꓸ ꓡꓰꓳ꓿ ꓛꓬ ꓒꓵꓽˍ ꓫꓵꓽ ꓟꓶˍ ꓐꓯˍ ꓟ ꓖꓶ ꓢꓷꓸ ꓡꓰꓳ꓿ ꓖꓳ ꓡꓱˍ ꓟꓲ ꓠꓲꓹ ꓟ ꓟꓽ ꓡꓶꓸ ꓗꓷ ꓣꓳ꓿ ꓬꓲ ꓫꓱꓹ ꓖꓶ ꓟꓽ ꓡꓶꓸ꓾ ꓠꓲꓹ ꓟ ꓖꓶ ꓟꓽ ꓡꓶꓸ꓾ ꓝꓴꓲ ꓕꓲ ꓟ ꓠꓯꓸꓼ ꓗꓪ ꓡꓯꓼ ꓫꓵ ꓔꓬ ꓫꓵꓽ ꓠꓽ ꓗꓷ ꓟꓽ ꓗꓴꓸˍ ꓫꓵꓽ ꓕꓲ ꓟ ꓔꓯ ꓐꓯ ꓔꓬ ꓥ꓿ ꓟꓬ ꓒꓴ ꓒꓴ ꓝꓴꓲ ꓬꓰ ꓥ ꓐꓯ ꓕꓯ ꓡꓯꓼ ꓫꓵ ꓝꓴꓲ ꓬꓰ ꓔꓬ꓿ ꓝꓮꓲ ꓠꓬ ꓚꓲ ꓛꓬ ꓠꓲꓹ ꓡꓶꓽ ꓬꓰ ꓠꓹ ꓟ ꓔꓶꓹ ꓔꓬ ꓣꓳ꓿ ꓕꓲ ꓟꓬ ꓒꓴ ꓒꓴ ꓝꓴꓲ ꓐꓯˍ ꓟ ꓖꓶ ꓕꓲ ꓟ ꓔꓯ ꓐꓯˍ ꓥ꓿ ꓒꓲ-ꓕꓱ ꓕꓳ ꓶ ꓗꓪ ꓣꓳ ꓔꓯ ꓐꓯ ꓔ ꓟ ꓠꓬ ꓣꓳ ꓔꓯ ꓠꓬ ꓙꓲ-ꓢꓴ ꓫꓵꓽ ꓡꓰ ꓒꓵꓽˍ ꓟ ꓫꓵꓽ ꓡꓰ ꓪꓴꓻ ꓔ ꓟ ꓥ ꓡꓳ ꓣꓳ꓿ ꓫꓴꓻ ꓔ ꓟ ꓥ ꓡꓳ꓿ ꓪ ꓔꓯ ꓣꓳ ꓚꓲ ꓛꓬ ꓠꓲꓹ ꓡꓶꓽ ꓛꓳ ꓠꓹ ꓟ ꓫꓴꓻ ꓔ ꓫꓵꓽ ꓟꓽ ꓥ ꓐꓯ ꓫꓵꓽ ꓥ꓿ ꓣꓳ ꓔꓯ ꓚꓬꓴ ꓙ ꓢꓴ ꓣꓳ ꓔꓯ ꓫꓴꓻ ꓢꓴ ꓬꓲ ꓠꓲꓹ ꓡꓶꓽ ꓛꓳ ꓠꓹ ꓟ ꓣꓳ ꓢꓯꓸ ꓔꓬ ꓠ ꓗꓹ ꓥ ꓕꓱ ꓡꓱ ꓐꓯ ꓫꓵꓽ꓿ ꓮ ꓕꓯ ꓮ ꓟꓶ ꓕꓱ ꓗꓪ ꓬꓴ-ꓔ ꓡ ꓞꓳ ꓐꓴ ꓐꓯˍ ꓟꓲ ꓪꓴ-ꓢ ꓡꓰ ꓪ ꓔꓯ ꓬꓲ-ꓙꓲ ꓟꓵꓽ ꓗꓪ ꓚꓳ ꓚꓳ ꓑꓸ ꓟꓵꓽ ꓗꓪ ꓚꓳ ꓚꓬꓴ ꓓꓳ ꓡ ꓢꓲ ꓠꓬꓲ ꓗꓴꓷꓼ ꓕꓲ ꓟ ꓖꓶ ꓔ꓾ ꓘꓷ-ꓠ ꓟꓵꓽ ꓪ ꓔꓯ ꓖꓶ ꓔ꓿ ꓮ ꓕꓯ ꓘꓷ-ꓠ ꓟꓵꓽ ꓕꓲ ꓟ ꓠꓯꓸꓼ ꓗꓪ ꓔꓬ ꓕꓯ ꓠꓬ ꓪꓴ-ꓢ ꓠꓲꓹ ꓡꓶꓽ ꓔꓯ ꓛꓳ ꓢꓲ ꓢꓯꓸ ꓔꓬ ꓠ ꓗꓹ ꓫꓵꓽ꓿ ꓮ ꓡꓲ ꓟꓬ ꓟꓶ ꓬꓲ ꓪꓽ ꓠꓬ ꓡꓰ ꓗꓷ ꓡꓰ ꓐꓯ ꓕꓯ ꓚꓲ ꓛꓬ ꓠꓲꓹ ꓡꓶꓽ ꓛꓳ ꓔꓬ ꓣꓳ꓿ ꓚꓲ ꓛꓬ ꓠꓱꓽˍ ꓟ ꓡꓰ ꓐꓰ ꓬꓰ ꓔꓬ ꓥ ꓐꓯ ꓫꓵꓽ ꓥ꓿ ꓮ ꓡꓲ ꓬꓰ ꓠꓲꓹ ꓫꓵ ꓠꓬ ꓖꓳ ꓡꓱ ꓬꓰ ꓔꓬ꓿ ꓠꓬꓲꓸ ꓠꓬꓲ ꓟꓸ ꓟꓲ ꓟꓸ ꓢꓴ ꓐꓴ ꓕꓲ ꓐꓱ ꓥ ꓟꓲ ꓣꓳ ꓠꓬ ꓚꓬꓴ ꓟꓶ ꓡꓰꓳ꓿ ꓮꓸ ꓫꓵ ꓟꓲ ꓬꓰ ꓓꓻ ꓡꓳ ꓕꓱ ꓡꓱ ꓐꓯˍ ꓥ ꓥ꓿ ꓖꓳ ꓡꓱ ꓟꓸ ꓔ ꓟ ꓫꓱ ꓫꓱ ꓬꓴ-ꓔ ꓡ ꓞꓳ ꓐꓴ ꓦꓬꓼ ꓠꓬꓲ ꓗꓪˍ ꓟꓲ ꓬꓲ-ꓡꓲ-ꓟꓲ ꓦꓬꓼ ꓠꓬꓲ ꓗꓪˍ ꓟꓲ ꓬꓲ-ꓡꓲ-ꓟꓲ ꓠꓬ ꓕꓱ ꓡꓱ ꓕꓽ ꓬꓰ ꓟꓸ ꓔꓬ ꓟꓲ ꓚꓲ ꓛꓬ ꓠꓲꓹ ꓡꓶꓽ ꓓꓵꓽ ꓙꓽˍ ꓟ ꓡꓰ ꓬꓰ ꓔꓬ ꓥ ꓣꓳ꓿ ꓥꓪ ꓠꓴꓽ ꓠꓬ ꓥꓪ ꓠꓴꓽ ꓠꓲꓹ ꓫꓵˍ ꓟ ꓬꓰˍ ꓥꓳ꓾ ꓥꓪ ꓠꓴꓽ ꓠꓵˍ ꓟ ꓡꓰ ꓐꓰ ꓞꓳ ꓙꓳˍ ꓥꓳ꓾ ꓐꓶꓽ ꓒ ꓗꓸ ꓠꓯꓸ ꓖꓼ ꓙꓰˍ ꓥꓳ ꓕꓱ ꓡꓱ ꓐꓯ ꓫꓵꓽ ꓥ ꓥ꓿ ꓖꓳ ꓡꓱ ꓠꓬꓲ ꓬꓲꓼ ꓡ ꓟꓽ ꓗꓴꓸ ꓐꓯ ꓫꓵꓽ ꓟꓽ ꓦ ꓡꓱ ꓢꓴ ꓔꓯ ꓐꓯ ꓔꓬ ꓫꓵꓽ ꓟꓽ ꓥ ꓥ꓿ ꓕꓱ ꓟ ꓓꓵꓽ ꓙ ꓒꓳꓹ ꓬꓲꓼ ꓡ ꓟꓽ ꓗꓴꓸ ꓝꓴꓲ ꓡꓯꓼ ꓫꓵ ꓬꓰˍ ꓟ ꓠꓽ ꓗꓷ ꓟꓽ ꓗꓴꓸ ꓟ ꓕꓱ ꓟ ꓠꓬ ꓪꓴ-ꓢ ꓑ ꓫꓬꓼ ꓔꓯ ꓐꓯ ꓔꓬ ꓫꓵꓽ ꓟꓽ ꓠ ꓡꓳꓹ ꓕꓲ ꓐꓴ ꓟ ꓔꓯ ꓐꓯ ꓫꓵꓽ꓿ ꓮ ꓕꓯ ꓟꓽ ꓠ ꓡꓳꓹ ꓟ ꓕꓲ ꓐꓱ ꓠꓬ ꓚꓲ ꓛꓬ ꓠꓲꓹ ꓡꓶꓽ ꓛꓳ ꓔꓬ꓿ ꓚꓲ ꓛꓬ ꓠꓲꓹ ꓡꓶꓽ ꓛꓳ ꓢꓲ ꓪꓴ-ꓢ ꓠꓲꓹ ꓡꓶꓽ ꓔꓯ ꓟꓽ ꓛꓳ꓾ ꓪꓴ-ꓢ ꓐꓯˍ ꓟ ꓔꓯ ꓟꓽ ꓬꓰ꓾ ꓚꓲ ꓛꓬ ꓠꓵˍ ꓟ ꓔꓲ ꓬꓰ ꓔꓬ ꓕꓯ ꓐꓯ ꓟꓴ ꓘꓶꓽˍ ꓥꓳ ꓐꓯˍ ꓥꓳ ꓠꓽ꓿ ꓖꓳ ꓡꓱˍ ꓟꓲ ꓪꓴ-ꓢ ꓠꓲꓹ ꓡꓶꓽ ꓗꓪ ꓛꓳ ꓬꓲꓼ ꓡ꓾ ꓓꓵꓽ ꓙ ꓒꓳꓹ ꓬꓲꓼ ꓡ꓾ ꓝꓴꓲ ꓬꓰˍ ꓟ ꓠꓽ ꓗꓷ ꓐꓷˍ ꓠꓬ ꓪꓴ-ꓢ ꓐꓯ ꓟꓴ ꓗꓪ ꓐꓰ ꓡꓲꓹ ꓙꓰˍ ꓥꓳ꓿ ꓟꓽ ꓥ ꓐꓷˍ ꓠꓬ ꓐꓯ ꓟꓴ ꓗꓪ ꓓꓵꓽ ꓙꓰˍ ꓥꓳ ꓕꓱ ꓡꓱ ꓐꓯ ꓫꓵꓽ ꓥꓳ ꓥ꓿ ꓮ ꓕꓯ ꓦꓰꓼ ꓕꓱ ꓛꓳꓽ ꓝꓲ ꓫꓵꓽ ꓝꓲ ꓖꓳ ꓐꓳ ꓐꓯ ꓕꓯ ꓚꓲ ꓛꓬ ꓠꓲꓹ ꓡꓶꓽ ꓬꓲ ꓠꓹ ꓟ ꓔꓷꓹ ꓔꓬ ꓡꓳ꓿ ꓠꓬꓲꓹ ꓤ ꓠꓬ ꓬꓲ ꓐꓬꓱ ꓚꓱꓹ ꓢꓷꓸ ꓣꓳ꓿ ꓠꓬꓲꓹ ꓕꓯ ꓟ ꓠꓬ ꓮ ꓡꓲ ꓗꓪ ꓐꓬꓱ ꓙꓰ ꓠ ꓗꓹ ꓐꓯˍ ꓟ ꓢꓷꓸ ꓙꓳ꓿ ꓙꓱ ꓦꓲ ꓶꓻ ꓮ ꓡꓲ ꓗꓪ ꓙꓱ ꓙꓰ ꓠ ꓗꓹ ꓐꓯˍ ꓟ ꓢꓷꓸ ꓥꓳ ꓡꓯ ꓥ꓿ ꓬꓴ-ꓔ ꓡ ꓞꓳ ꓠꓬ ꓪꓴ-ꓢ ꓚꓱꓹ ꓟꓽ ꓢꓷꓸ ꓓꓴ ꓦꓰꓼ ꓕꓱ ꓫꓵꓽ ꓝꓲ ꓗꓪ ꓕꓱ ꓚꓲ ꓛꓬ ꓠꓲꓹ ꓡꓶꓽ ꓛꓳ ꓢꓴ ꓓꓵꓽ ꓙ ꓒꓳꓹ ꓬꓲꓼ ꓡ ꓟꓽ ꓗꓴꓸ ꓢꓴ ꓠꓬ ꓪꓴ-ꓢ ꓙꓵꓽ ꓚꓱꓹ ꓔꓯ ꓟꓽ ꓢꓷꓸ ꓙꓳ ꓥ꓿ ꓕꓯ ꓪꓴ-ꓢ ꓙꓵꓽ ꓚꓱꓹ ꓔꓯ ꓟꓽ ꓢꓷꓸ꓾ ꓪꓴ-ꓢ ꓬꓲ ꓙꓵꓽ ꓗ ꓪꓴ-ꓢ ꓬꓲ ꓕꓵꓼ ꓪ ꓔꓯ ꓬꓲ ꓪꓽ ꓟꓽ ꓢꓷꓸ꓿ ꓮ ꓡꓲ ꓐꓯ ꓠꓬ ꓔꓲ ꓒ ꓐꓴ ꓘꓶꓻ ꓟꓽ ꓟꓸ ꓖꓶ ꓔꓬ꓾ ꓔꓲ ꓒ ꓐꓴ ꓘꓶꓻ ꓟꓽ ꓛꓳ ꓔꓬ꓾ ꓪ ꓔꓲ ꓘꓶꓻ ꓟꓽ ꓛꓳ ꓔꓬ꓿ ꓬꓲ-ꓢꓷ-ꓡꓰ ꓬꓴ-ꓔ ꓡ ꓞꓳ ꓐꓴ ꓪ ꓔꓲ ꓣꓱꓽ ꓢꓴ ꓠꓬ ꓮꓸ ꓫꓵ ꓙꓳ ꓠ ꓗꓹ ꓙꓵꓽ ꓗ ꓮꓸ ꓫꓵ ꓟ ꓥ꓾ ꓙꓵꓽ ꓗ ꓟꓬ ꓑꓶ ꓙꓳ꓾ ꓙꓵꓽ ꓗ ꓕꓳ ꓶ ꓥꓪꓽ ꓑꓶ ꓙꓳ ꓥ ꓥ꓿ ꓬꓲ ꓚꓰ ꓪꓴꓸ ꓗꓪ ꓐꓰ ꓙꓵꓽ ꓗ ꓐꓯ ꓟꓸ ꓗꓪ ꓛꓲ ꓕꓱ ꓥꓪꓽ ꓑꓶ ꓟ ꓔꓯ ꓠꓬ ꓙꓵꓽ ꓗ ꓕꓳ ꓶ ꓐꓯˍ ꓫꓵ꓿ ꓒꓯꓽ-ꓕꓯ-ꓕꓴ ꓐꓯˍ ꓟ ꓥ꓾ ꓒꓯꓽ-ꓕꓯ ꓐꓯˍ ꓠꓬ ꓥꓪꓽ꓿ ꓕꓯ ꓒꓯꓽ-ꓕꓯ-ꓕꓴ ꓕꓱ ꓟ ꓠꓬ ꓙꓵꓽ ꓗ ꓕꓳ ꓶ ꓕꓱ ꓥꓪꓽ ꓑꓶ ꓟ ꓠꓬ ꓪ ꓔꓲ ꓕꓲ ꓣꓳ ꓡꓰ ꓕꓲ ꓣꓳ ꓟꓽ ꓙꓳ ꓟꓽ ꓓ ꓫꓵ꓿ ꓪ ꓔꓲ ꓣꓱꓽ ꓢꓴ ꓛꓳ ꓓꓴ ꓥ ꓐꓯ ꓫꓵ ꓥ꓿ ꓙꓵꓽ ꓗ ꓕꓳ ꓶ ꓕꓱ ꓥꓪꓽ ꓑꓶ ꓟ ꓠꓬ ꓪ ꓔꓲ ꓡꓰ ꓕꓲ ꓣꓳ ꓥ ꓟꓲ ꓙꓵꓽ ꓗ ꓕꓳ ꓶ ꓕꓱ ꓥꓪꓽ ꓑꓶ ꓟ ꓐꓳ ꓢꓲ ꓠꓬꓲ ꓐꓳ ꓚꓲꓸ ꓢꓲ ꓠꓬꓲ ꓥ꓿ ꓖꓳ ꓕꓯ ꓟ ꓦꓲ ꓠꓬꓲ ꓕꓳ ꓶ ꓠꓬꓲꓸ ꓓꓴ ꓟꓽ ꓙꓳ ꓕꓯ ꓡꓯꓼ ꓒꓯꓹ ꓡꓰ ꓐꓳ ꓣꓴ ꓪ ꓥ ꓡꓯ ꓥ꓿ ꓙꓵꓽ ꓗ ꓐꓳ ꓢꓴ ꓐꓴ ꓔꓲ ꓒ ꓐꓴ ꓡꓰ ꓪꓽ ꓡꓰ ꓐꓳ ꓔ ꓟ ꓕꓳ ꓶ ꓕꓱ ꓟ ꓪ ꓔꓲ ꓕꓲ ꓣꓳ ꓡꓰ ꓕꓲ ꓣꓳ ꓙꓳ ꓠ ꓗꓹ ꓫꓵ꓿ ꓮ ꓕꓯ ꓪ ꓔꓲ ꓠꓬ ꓕꓳ ꓶ ꓕꓱ ꓟ ꓔꓯ ꓵ ꓑ ꓫꓬꓼ ꓔꓯ ꓡꓰ ꓙꓵꓽ ꓠ ꓗꓹ꓾ ꓪꓴ-ꓢ ꓔꓯ ꓡꓰ ꓣꓱꓽ ꓙ ꓠ ꓗꓹ꓾ ꓢꓲ ꓛꓲ ꓓꓳ ꓡ ꓕꓯ ꓐꓯ ꓟꓴ ꓓꓳ ꓡ ꓕꓯ ꓫꓵꓽ ꓪꓴꓻ ꓙꓳ ꓡ ꓕꓯ ꓮ ꓡꓲ ꓫꓬꓹ ꓠ ꓗꓹ꓿ ꓕꓱ ꓡꓱ ꓐꓯˍ ꓟ ꓙꓵꓽ ꓪ ꓔꓲ ꓙꓵꓽ ꓚꓱꓹ ꓠꓬ ꓡꓱ ꓫꓵꓽ ꓥ ꓐꓯˍ ꓟ ꓙꓵꓽ ꓧꓶ ꓕꓳ ꓶ ꓕꓱ ꓟ ꓗꓪ ꓙꓳˍ ꓫꓵꓽ ꓕꓱ ꓥꓪꓽ ꓑꓶꓽ ꓠꓯꓸꓼ ꓗꓪ ꓙꓵꓽ ꓗ ꓕꓳ ꓶ ꓥꓪꓽ ꓑꓶꓽ ꓗꓪ ꓖꓳ ꓡꓱ ꓕꓱ ꓟ ꓔꓯ ꓢꓷꓸ ꓠ ꓗꓹ꓿ ꓖꓳ ꓡꓱ ꓟꓲ ꓕꓱ ꓥꓪꓽ ꓑꓶꓽ ꓟ ꓗꓪ ꓙꓳˍ ꓟ ꓔꓯ ꓟꓽ ꓵ ꓔꓬ ꓟꓽ ꓛꓳ ꓔꓬ ꓟꓽ ꓠ ꓠꓹ ꓔꓬ ꓟꓽ ꓢꓳ ꓔꓬ ꓐꓷˍ ꓠꓬ ꓔꓯ ꓪꓴ-ꓢ ꓙꓵꓽ ꓚꓱꓹ ꓟꓽ ꓢꓷꓸ ꓐꓯˍ ꓫꓵꓽ꓿ ꓑ ꓫꓬꓼ ꓐꓴ ꓡꓰ ꓖꓳ ꓡꓱ ꓙꓵꓽ ꓢꓴ ꓐꓴ ꓡꓰ ꓖꓳ ꓡꓱ ꓟꓬ ꓒꓴ ꓒꓴ ꓝꓴꓲ ꓬꓰ ꓢꓴ ꓒꓬꓱꓼ ꓡꓳ꓿ ꓪꓴ-ꓢ ꓦꓲ ꓗꓪ ꓡꓰ ꓟꓽ ꓫꓬ ꓟ ꓠꓲꓽ ꓐꓬꓱꓽ ꓦ ꓡꓱ ꓚꓱꓹ ꓔꓯꓹ ꓓꓵꓽ ꓡꓳ꓿ ꓖꓳ ꓡꓱ ꓗꓷ ꓡꓰ ꓪꓴꓸ ꓣꓳ ꓥ꓿ ꓝꓮꓲ ꓕꓱ ꓟ ꓠꓬ ꓕꓲ ꓕꓲ ꓐꓯ ꓗꓷ ꓥ꓿ ꓟꓬ ꓒꓴ ꓒꓴ ꓝꓴꓲ ꓬꓰˍ ꓟ ꓥ꓿ ꓠꓬꓲ ꓟꓲ ꓓꓳꓽ ꓧꓪˍ ꓟ ꓘꓶꓽ ꓘꓹ ꓢꓲ ꓟꓲ ꓓꓳꓽ ꓧꓪˍ ꓣꓳ ꓥ꓿ ꓬꓲ-ꓢꓷ-ꓡꓰ ꓐꓴ ꓙꓱ-ꓣꓴ-ꓢ-ꓡꓱ ꓗꓪ ꓔꓬ ꓢꓴ ꓐꓴ ꓠꓬ ꓥ꓿ ꓠꓬꓲꓽ ꓗꓪ ꓠꓬ ꓘꓶꓽ ꓘꓹ ꓢꓲ ꓟꓲ ꓓꓳꓽ ꓧꓪˍ ꓡꓳ꓿ ꓕꓱ ꓡꓱ ꓐꓯ ꓕꓱ ꓟ ꓠꓬ 8 ꓝꓲꓸ ꓗꓪ ꓐꓰ 10 ꓝꓲꓸ ꓗꓪ ꓖꓳ ꓡꓱ ꓐꓯ ꓔ ꓥ꓿ ꓙꓱ-ꓣꓴ-ꓢ-ꓡꓱ ꓗꓪ ꓔꓬ ꓢꓴ ꓠꓬ ꓗꓷ ꓘꓹ ꓠꓬꓲ ꓟꓲ ꓓꓳꓽ ꓧꓪ ꓠꓬꓲ ꓙꓲꓽ ꓢꓴ ꓐꓴˍ ꓟꓲ ꓢꓲꓽ ꓒ ꓐꓴˍ ꓟꓲ ꓖꓳ ꓡꓱ ꓗꓹ ꓓꓴ꓿ 8 ꓕꓱ 8 ꓝꓲꓸ ꓗꓪ ꓐꓯ ꓕꓯ ꓬꓴ-ꓔ ꓡ ꓞꓳ ꓐꓴ ꓔꓯ ꓧꓳꓽ ꓢꓴ ꓐꓴ ꓠꓬ ꓙꓽ ꓗꓴꓸ ꓠꓲꓹ ꓙꓳ ꓢꓴ ꓥ ꓡꓳ ꓐꓰ ꓘꓶꓽ ꓘꓹ ꓡꓳ ꓓꓴ꓿ ꓙꓲꓽ ꓢꓴ ꓐꓴ ꓘꓶꓽ ꓘꓹ ꓥ ꓐꓯ ꓫꓵ꓿ ꓙꓲꓽ ꓢꓴ ꓐꓴ ꓙꓽ ꓗꓴꓸ ꓠꓲꓹ ꓙꓳ ꓢꓴ ꓥ ꓡꓳ ꓐꓰ ꓘꓶꓽ ꓘꓹ ꓡꓳ ꓓꓴ꓿ ꓚꓲ ꓛꓬ ꓠꓬ ꓙꓽ ꓗꓴꓸ ꓠꓲꓹ ꓙꓳ ꓢꓴ ꓥꓳ ꓕꓱ ꓡꓱ ꓐꓯ ꓔꓬ ꓟꓲ ꓟꓲ ꓓꓳꓽ ꓧꓪ ꓔꓬ ꓟꓲ ꓪꓴ-ꓢ ꓐꓯ ꓘꓶ ꓬꓲ ꓪꓽ ꓠꓯꓸꓼ ꓗꓪ ꓟꓽ ꓓ꓾ ꓪꓴ-ꓢ ꓙꓲꓽ ꓚꓱꓹ ꓔꓯ ꓬꓲ ꓪꓽ ꓟꓽ ꓛꓳ ꓔꓬ꓿ ꓖꓳ ꓡꓱ ꓠꓬꓲ ꓬꓲ ꓪꓽ ꓙꓽ ꓗꓴꓸ ꓠꓲꓹ ꓙꓳ ꓟꓽ ꓙꓳ꓿ ꓟꓽ ꓙꓳ꓿ ꓙꓽ ꓗꓴꓸ ꓠꓲꓹ ꓪꓴꓸ ꓔꓴˍ ꓟ ꓠꓬ ꓪꓴ-ꓢ ꓔꓯ ꓙꓳ ꓒꓵꓽˍ ꓟ ꓥ ꓡꓳ ꓕꓱ ꓡꓱ ꓐꓯ ꓔ ꓥ꓿ ꓖꓳ ꓡꓱ ꓠꓬꓲ ꓪꓴ-ꓢ ꓔꓯ ꓙꓳ ꓒꓵꓽ ꓗꓴꓸ ꓕꓯ ꓢꓲ ꓡꓰ ꓪꓴ-ꓢ ꓗꓪ ꓐꓰ ꓡꓻˍ ꓟ ꓙꓽ ꓗꓴꓸ ꓠꓲꓹ꓾ ꓪꓴ-ꓢ ꓕꓳ ꓶ ꓗꓪ ꓙꓳˍ ꓟ ꓙꓽ ꓗꓴꓸ ꓠꓲꓹ꓾ ꓑ ꓫꓬꓼ ꓔꓯ ꓮ ꓡꓲ ꓙꓵꓽ ꓠ ꓗꓹ꓾ ꓫꓵꓽ ꓪꓴ ꓮ ꓡꓲ ꓫꓬꓹ ꓠ ꓗꓹ ꓐꓯˍ ꓟ ꓮꓽ ꓙꓵˍ ꓟꓲ ꓙꓽ ꓗꓴꓸ ꓠꓲꓹ ꓖꓳ ꓟ ꓠꓯꓸꓼ ꓗꓪ ꓓꓻ ꓫꓵꓽ꓿ ꓪꓴ-ꓢ ꓕꓳ ꓶ ꓮꓽ ꓞꓳ ꓔꓯ ꓔꓯ ꓗꓪ ꓐꓳ ꓔ ꓟ ꓙꓵꓽ ꓗ ꓕꓳ ꓶ ꓖꓳ ꓟ ꓠꓯꓸꓼ ꓗꓪ ꓓꓻ ꓫꓵꓽ꓿ ꓮ ꓕꓯ ꓖꓳ ꓟ ꓔꓯ ꓡꓳ ꓗꓷꓳ꓾ ꓪꓴ-ꓢ ꓔꓯ ꓶ ꓡꓳ ꓗꓷꓳ꓿ ꓖꓳ ꓡꓱ ꓟꓲ ꓙꓽ ꓗꓴꓸ ꓠꓲꓹ ꓙꓳ ꓢꓴ ꓥ ꓐꓯ ꓔꓬ ꓠꓴ꓿ ꓖꓳ ꓡꓱ ꓠꓬꓲ ꓪꓴ-ꓢ ꓙꓽ ꓗꓴꓸ ꓠꓲꓹ ꓟꓽ ꓥ ꓐꓯ ꓫꓵꓽ ꓥ꓿ ꓕꓯꓽ ꓢꓲ ꓗꓪ ꓐꓰ ꓡꓻˍ ꓟ ꓙꓽ ꓗꓴꓸ ꓠꓲꓹ ꓟꓽ ꓥ ꓫꓵꓽ꓿ ꓬꓲ ꓪꓽ ꓙꓽ ꓗꓴꓸ ꓠꓲꓹ ꓕꓱ ꓟ ꓠꓬ ꓝꓴꓲ ꓬꓰˍ ꓟ ꓙꓽ ꓗꓴꓸ ꓠꓲꓹ꓾ ꓟꓽ ꓙꓲˍ ꓟ ꓬꓰˍ ꓟ ꓙꓽ ꓗꓴꓸ ꓠꓲꓹ꓾ ꓥꓶˍ ꓟ ꓬꓰˍ ꓟ ꓙꓽ ꓗꓴꓸ ꓠꓲꓹ꓾ ꓕꓱ ꓡꓱ ꓫꓵꓽ ꓥ ꓟ ꓑꓶꓸ ꓓꓴ ꓟꓶꓽ ꓬꓰ ꓟ ꓚꓱꓹ ꓗꓪ ꓙꓰ ꓔꓬ ꓟ ꓥ꓿ ꓕꓱ ꓡꓱ ꓐꓯ ꓫꓵꓽ ꓥꓳ ꓥ꓿ 9 ꓝꓲꓸ ꓗꓪ ꓠꓬ ꓕꓱ ꓡꓱ ꓐꓯˍ ꓥ꓿ ꓮ ꓡꓲ ꓐꓯˍ ꓐꓯ ꓕꓯ ꓙꓵꓽ ꓗ ꓙꓳˍ ꓠꓬꓲ ꓟꓷꓽ ꓠꓷꓹ ꓝꓸ ꓘꓶꓽ ꓣꓱꓽ ꓟꓽ ꓬꓯꓼ ꓕꓱ ꓡꓱ ꓐꓯˍ ꓣꓳ꓿ 9 ꓝꓲꓸ ꓗꓪ ꓙꓵꓽ ꓗ ꓙꓳˍ ꓠꓬꓲ ꓟꓷꓽ ꓠꓷꓹ ꓝꓸ ꓘꓶꓽ ꓣꓱꓽ ꓟꓽ ꓬꓯꓼ ꓐꓯˍ ꓣꓳ꓿ ꓕꓱ ꓟ ꓖꓶ ꓘꓶꓽ ꓘꓹ ꓥ ꓐꓯ ꓫꓵꓽ ꓥ꓿ 8 ꓕꓱ 9 ꓝꓲꓸ ꓗꓪ ꓮ ꓕꓯ ꓟꓶ ꓠꓬ ꓙꓵꓽ ꓗ ꓙꓳˍ ꓠꓬꓲ ꓟꓷꓽ ꓠꓷꓹ ꓝꓸ ꓘꓶꓽ ꓣꓱꓽ ꓟꓽ ꓬꓯꓼ ꓐꓯ ꓕꓯ ꓥꓪꓽ ꓑꓶꓽ ꓟ ꓔꓯ ꓐꓯ ꓔꓬ ꓥ꓿ ꓥꓪꓽ ꓑꓶꓽ ꓙꓵꓽ ꓗ ꓕꓳ ꓶ ꓥꓪꓽ ꓑꓶꓽ ꓟ꓾ ꓙꓵꓽ ꓗ ꓕꓳ ꓶ ꓥꓪꓽ ꓑꓶꓽ ꓙꓳ ꓡꓰꓳ꓿ ꓟꓷꓽ ꓠꓷꓹ ꓝꓸ ꓘꓶꓽ ꓣꓱꓽ ꓟꓽ ꓬꓯꓼ ꓕꓱ ꓐꓯ ꓫꓵꓽ꓿ ꓟꓷꓽ ꓠꓷꓹ ꓝꓸ ꓒ ꓡꓰ ꓐꓯˍ ꓟ ꓔꓯ ꓛꓳ ꓟꓽ ꓛꓵꓳ꓿ ꓟꓷꓽ ꓠꓷꓹ ꓝꓸ ꓖꓶ ꓟꓽ ꓛꓵ꓿ ꓪꓴ-ꓢ ꓡꓰ ꓐꓯ ꓔ ꓟ ꓪꓴ-ꓢ ꓙꓲꓽ ꓚꓱꓹ ꓠꓬ ꓕꓱ ꓥꓪꓽ ꓑꓶꓽ ꓠꓯꓸꓼ ꓗꓪ ꓙꓳˍ ꓥ ꓕꓱ ꓡꓱ ꓐꓯ ꓫꓵꓽ꓿ ꓖꓳ ꓟ ꓖꓶ ꓘꓶꓽ ꓘꓹ ꓔ ꓥ ꓐꓯ ꓫꓵꓽ ꓥ꓿ ꓕꓱ ꓟ ꓔꓯ ꓟꓽ ꓛꓳ ꓔꓬ ꓟ ꓑꓶꓸ ꓓꓴ ꓠꓬꓲ ꓪꓴ-ꓢ ꓡꓰ ꓟꓷꓽ ꓠꓷꓹ ꓝꓸ ꓢꓴ ꓝꓲ ꓩꓴ ꓡ ꓫꓵꓽ꓿ ꓛꓳ ꓔꓬ ꓐꓷˍ ꓠꓬ ꓟꓷꓽ ꓠꓷꓹ ꓝꓸ ꓢꓴ ꓟꓽ ꓡ ꓟꓲ ꓪꓽ ꓛꓳ ꓔꓬ ꓠꓬ ꓪꓴ-ꓢ ꓠꓲꓹ ꓒꓴˍ ꓥꓳ ꓠꓯ꓿ ꓟꓽ ꓛꓳ ꓔꓬ ꓦ ꓡꓱ ꓚꓱꓹ ꓖꓶ ꓟꓽ ꓫꓬ ꓗꓷ ꓡꓰ꓾ ꓪꓴꓸ ꓓꓵ ꓕꓱ ꓚꓱꓹ ꓡꓰ ꓟꓽ ꓫꓬ ꓗꓷ ꓡꓰ ꓟ ꓑꓶꓸ ꓓꓴ ꓪꓴ-ꓢ ꓡꓰ ꓟꓷꓽ ꓠꓷꓹ ꓝꓸ ꓘꓶꓽ ꓝꓲ ꓩꓴ ꓡ ꓟ ꓟꓷꓽ ꓠꓷꓹ ꓝꓸ ꓒ ꓝꓲ ꓩꓴ ꓡ ꓟ ꓠꓬꓲ ꓪꓽ ꓔꓯ ꓬꓲꓼ ꓠꓬꓲꓸ ꓖꓶ ꓠꓹ ꓟ ꓟꓸ ꓧꓪꓸ ꓛꓲ ꓡ ꓝꓲ ꓠꓹ ꓟ ꓝꓲ ꓩꓴ ꓡ ꓫꓵꓽ꓿ ꓖꓳ ꓡꓱ ꓟꓲ ꓟꓷꓽ ꓠꓷꓹ ꓝꓸ ꓒ ꓔꓯ ꓪꓽ ꓟꓽ ꓘꓴ ꓣꓴ ꓣꓴ ꓟ ꓬꓯꓼ ꓕꓱ ꓡꓱ ꓐꓯ ꓔꓬ ꓥ ꓣꓳ꓿ ꓖꓳ ꓟ ꓖꓶ ꓘꓶꓽ ꓘꓹ ꓥ ꓟꓲ ꓓꓳꓽ ꓧꓪ ꓥ ꓐꓯ ꓥꓳ ꓠꓽ ꓥ꓿ ꓦꓰꓼ ꓕꓱ ꓗꓴ ꓝꓲꓸ ꓗꓪ ꓵ ꓠꓬ ꓡꓰ ꓐꓯ꓿ ꓕꓱ ꓗꓪ ꓐꓯ ꓕꓯ ꓟꓽ ꓔꓱꓹ ꓟ ꓕꓳ ꓶ ꓐꓳ ꓒ ꓐꓴ꓾ ꓕꓳ ꓶ ꓐꓳ ꓒ ꓐꓴ ꓘꓶ ꓟꓽ ꓔꓱꓹ ꓐꓯ ꓫꓵꓽ ꓥ꓿ ꓙꓵꓽ ꓗ ꓕꓳ ꓶ ꓐꓳ ꓢꓴ ꓕꓲ ꓜꓲ ꓟ ꓔꓯ ꓐꓯ ꓠꓽ ꓟꓽ ꓔꓱꓹ ꓙꓲ ꓖꓴ ꓟꓽ ꓙꓳ꓾ ꓪꓴ-ꓢ ꓙꓵꓽ ꓗ ꓔꓯ ꓡꓶꓸ ꓗꓷꓳ ꓕꓱ ꓡꓱ ꓐꓯ ꓫꓵꓽ ꓥ ꓥ ꓐꓯ ꓠꓲꓹ ꓫꓵˍ ꓟ ꓠꓬ ꓪ ꓕꓳ ꓶ ꓐꓳ ꓒ ꓐꓴ ꓡꓰ ꓥ꓾ ꓪꓴ-ꓢ ꓙꓵꓽ ꓗ ꓡꓶꓸ ꓗꓷ ꓪꓴꓸ ꓙꓳ꓿ ꓗ ꓑꓳꓸ ꓕꓲ ꓟꓵꓽ ꓗꓪ ꓟ ꓬꓲ-ꓢꓷ-ꓡꓰ ꓐꓴ ꓔꓯ ꓙꓵꓽ ꓢꓴ ꓪ ꓔꓲ ꓖꓳ ꓟ ꓖꓶ ꓪꓴ-ꓢ ꓕꓳ ꓶ ꓪꓴ-ꓢ ꓙꓵꓽ ꓗ ꓕꓳ ꓮꓽ ꓟꓯꓸ ꓫꓵꓽ ꓔꓯ ꓡꓶꓸ ꓗꓷ ꓥ꓿ ꓮꓸ ꓫꓵ ꓥ ꓐꓯ ꓕꓯ ꓪꓴ-ꓢ ꓙꓵꓽ ꓗ ꓗꓪ ꓠꓬ ꓪꓴ-ꓢ ꓔꓲ ꓔꓲ ꓔꓯ ꓡꓰ ꓪꓴꓸ ꓓꓵ ꓕꓱꓼ ꓓ ꓥ ꓐꓯ ꓠꓬ ꓮꓸ ꓠꓬꓲꓽ ꓡꓶꓸ ꓗꓷꓳ꓿ ꓡꓱꓽ ꓬꓲ ꓡ ꓞꓳ ꓡꓰ ꓔꓲ ꓒ ꓣꓱꓽ ꓓ ꓥ ꓐꓯ ꓥ ꓟꓲ ꓬꓲ ꓠꓬ ꓬꓲ ꓠꓲꓹ ꓒꓴˍ ꓟ ꓡ ꓞꓳ ꓥ ꓔ ꓑꓳꓸ ꓔꓯ ꓔꓲ ꓒ ꓣꓱꓽ ꓝꓲˍ ꓫꓵꓽ꓿ ꓗ ꓑꓳꓸ ꓕꓲ ꓟꓵꓽ ꓗꓪ ꓟ ꓪ ꓔꓲ ꓠꓬ ꓖꓳ ꓟ ꓑꓶꓸ ꓓꓴ ꓔꓲ ꓒ ꓚꓵ ꓚꓵ ꓕꓲ ꓜꓴꓻ ꓟ ꓪꓴ-ꓢ ꓙꓵꓽ ꓗ ꓢꓷꓸ ꓢꓴ ꓐꓳ ꓢꓴ ꓕꓲ ꓜꓴꓻ ꓟ ꓠꓬ ꓬꓴ-ꓔ ꓟꓵꓽ ꓔꓯ ꓟꓳꓸ ꓘꓰꓹ ꓙꓰ ꓖꓴ ꓣꓳ꓿ ꓬꓴ-ꓔ ꓬꓲ-ꓢꓷ-ꓡꓰ ꓟꓵꓽ ꓗꓪ ꓟꓽ ꓔꓬ ꓣꓳ꓿ ꓖꓳ ꓟ ꓡꓰ ꓐꓰ ꓮ ꓟꓶ ꓬꓲ-ꓢꓷ-ꓡꓰ ꓟꓵꓽ ꓗꓪ ꓔꓲ ꓒ ꓐꓴ ꓖꓳ ꓟꓬ ꓛꓲ ꓔꓬ ꓥ ꓟꓲ ꓪꓴ-ꓢ ꓙꓵꓽ ꓗ ꓔꓯ ꓡꓶꓸ ꓗꓷ ꓔꓬ ꓣꓳ꓿ ꓢꓲꓽ ꓫꓬ ꓦꓲ ꓗꓪ ꓟꓽ ꓫꓬ ꓟ ꓔꓯ ꓓꓵꓽ ꓡ ꓟꓽ ꓓ꓾ ꓠꓲꓽ ꓐꓬꓱꓽ ꓢꓲ ꓐꓬꓱꓽ ꓔꓯ ꓓꓵꓽ ꓡ ꓟꓽ ꓓ꓿ ꓖꓳ ꓡꓱ ꓐꓯˍ ꓟꓲ ꓠꓲꓽ ꓐꓬꓱꓽ ꓢꓲ ꓐꓬꓱꓽ ꓲ ꓡ ꓔꓬ ꓔꓲ ꓒ ꓐꓴ ꓕꓶꓻ ꓡꓰ ꓟꓽ ꓟꓸ ꓔꓬ ꓟ ꓑꓶꓸ ꓓꓴ ꓥ꓿ ꓟꓷꓽ ꓠꓷꓹ ꓝꓸ ꓒ ꓝꓲ ꓩꓴ ꓡ ꓡꓰ ꓟꓷꓽ ꓠꓷꓹ ꓝꓸ ꓒ ꓔꓯ ꓪꓽ ꓟꓽ ꓠ ꓠꓹ꓾ ꓬꓲ-ꓡꓲ-ꓟꓲ ꓔꓯ ꓡꓰ ꓪꓽ ꓟꓽ ꓠ ꓠꓹ꓿ ꓢꓲꓽ ꓫꓬ ꓦꓲ ꓗꓸ ꓘꓶ ꓓꓴ ꓗꓪ ꓔꓬ ꓢꓲ ꓠꓬꓲ ꓟꓷꓽ ꓠꓷꓹ ꓝꓸ ꓔꓬ ꓟꓲ ꓟꓽ ꓘꓳ ꓣꓴ꓿ ꓬꓲ ꓪꓽ ꓠꓬ ꓕꓱ ꓡꓱ ꓗꓹ ꓥ ꓥ꓿ ꓝꓮꓲ ꓠꓬ ꓞꓲ ꓝꓲꓸ ꓗꓪ ꓟꓷꓽ ꓠꓷꓹ ꓝꓸ ꓘꓶꓽ ꓔꓯ ꓟꓽ ꓘꓳ ꓣꓴ ꓓꓴ꓿ ꓗꓪ ꓠꓬ ꓕꓲ ꓗꓪ ꓠꓬ ꓟꓶ ꓕꓳ ꓶ ꓐꓳ ꓒ ꓔꓯ ꓪꓴ-ꓢ ꓙꓵꓽ ꓗ ꓔꓯ ꓡꓶꓸ ꓗꓷꓳ꓿ ꓠꓬꓲꓽ ꓠꓬ ꓞꓲ ꓝꓲꓸ ꓗꓪ ꓥ꓿ ꓟꓷꓽ ꓠꓷꓹ ꓝꓸ ꓘꓶꓽ ꓟꓽ ꓘꓳ ꓣꓴ꓿ ꓔꓯ ꓟꓷꓽ ꓠꓷꓹ ꓝꓸ ꓒ ꓬꓲ-ꓡꓲ-ꓟꓲ ꓔꓯ ꓝꓲ ꓩꓴ ꓔꓯ ꓬꓲ-ꓡꓲ-ꓟꓲ ꓡꓰ ꓚ ꓔꓬ ꓟ ꓟꓷꓽ ꓠꓷꓹ ꓝꓸ ꓘꓶꓽ ꓕꓱ ꓟ ꓔꓯ ꓪꓽ ꓟꓽ ꓘꓳ ꓣꓴ ꓓꓴ꓿ ꓞꓲ ꓝꓲꓸ ꓗꓪ ꓖꓳ ꓡꓱ ꓐꓯ ꓔ ꓥ꓿ ꓖꓳ ꓡꓱ ꓠꓬꓲ ꓞꓲ ꓝꓲꓸ ꓗꓪ ꓝꓮꓲ ꓕꓲ ꓘꓶꓽ ꓐꓯˍ ꓟ ꓠꓬ ꓧꓳꓽ ꓢꓴ ꓐꓴ ꓠꓬ ꓛꓴꓽ ꓙꓳ ꓢꓴ ꓡꓯꓼ ꓒꓯꓹ ꓗꓪ ꓓꓳꓽ ꓡꓰˍ ꓥꓳ ꓓꓴ꓿ ꓢ ꓥ ꓕꓲ ꓗꓪ ꓢ ꓐꓯ ꓕꓯ ꓛꓴꓽ ꓙꓳ ꓢꓴ ꓡꓯꓼ ꓒꓯꓹ ꓗꓪ ꓓꓳꓽ ꓡꓰˍ ꓥꓳ꓿ ꓛꓴꓽ ꓙꓳ ꓢꓴ ꓔꓯ ꓔꓳꓹ ꓟꓽ ꓐ ꓡꓳ ꓐꓯˍ ꓥꓳ ꓠꓽ ꓥ꓿ ꓛꓴꓽ ꓙꓳ ꓢꓴ ꓡ ꓕꓯ ꓛꓴꓽ ꓙꓳ ꓢꓴ ꓔꓯ ꓔꓳꓹ ꓟꓽ ꓐ ꓡ꓿ ꓮ ꓡꓲ ꓐꓯ ꓠꓬ ꓪꓴ-ꓢ ꓬꓲ ꓪꓽ ꓔꓯ ꓟꓽ ꓔ ꓙ꓾ ꓪꓴ-ꓢ ꓙꓵꓽ ꓗ ꓬꓲ ꓪꓽ ꓟꓽ ꓛꓳ꓾ ꓟꓷꓽ ꓠꓷꓹ ꓝꓸ ꓘꓶꓽ ꓟꓽ ꓠ ꓠꓹ꓿ ꓖꓳ ꓡꓱ ꓠꓬ ꓪꓴ-ꓢ ꓡꓰ ꓝꓲ ꓩꓴ ꓡ ꓟ ꓛꓴꓽ ꓙꓳ ꓢꓴ ꓕꓱ ꓟ ꓔꓯ ꓪꓽ ꓔꓳꓹ ꓟꓽ ꓘꓴ꓿ ꓖꓳ ꓡꓱ ꓠꓬꓲ ꓓꓳꓽ ꓡꓰ ꓥꓳ꓾ ꓫꓸ ꓔꓳ ꓡꓰ ꓥꓳ꓿ ꓕꓱ ꓐꓯ ꓫꓵꓽ ꓥ ꓛꓴꓽ ꓙꓳ ꓢꓴ ꓟꓲꓽ ꓙꓬ ꓗꓪ ꓫꓸ ꓔꓳ ꓡꓰ ꓥꓳ꓿ ꓞꓲ ꓝꓲꓸ ꓗꓪ ꓞꓲ ꓝꓲꓸ ꓟ ꓵ ꓠꓬ ꓡꓰ ꓐꓯ ꓔꓴ ꓗꓪ ꓟꓯꓸ ꓘꓶꓽ ꓙꓳˍ ꓥ꓿ ꓕꓯ ꓟꓷꓽ ꓠꓷꓹ ꓝꓸ ꓒ ꓐꓴ ꓔꓲ ꓒ ꓐꓴ ꓮ ꓡꓲ ꓬꓰˍ ꓐꓯˍ꓿ ꓟꓷꓽ ꓠꓷꓹ ꓝꓸ ꓒ ꓐꓯˍ ꓬꓲ-ꓡꓲ-ꓟꓲ ꓔꓯ ꓟꓽ ꓐꓯ ꓔꓬ ꓥ꓿ ꓕꓱ ꓟ ꓠꓯ ꓟꓽ ꓔꓱꓹ ꓕꓲ ꓜꓲꓼ ꓟ ꓔꓯ ꓐꓯˍ ꓫꓵꓽ꓿ ꓟꓷꓽ ꓠꓷꓹ ꓝꓸ ꓒ ꓐꓴ ꓮꓽ ꓟꓬꓹ ꓙꓳˍ ꓥ꓿ ꓟꓽ ꓔꓱꓹ ꓟ ꓟꓷꓽ ꓠꓷꓹ ꓝꓸ ꓢꓴ ꓠꓬ ꓮꓽ ꓟꓬꓹ ꓙꓳˍ ꓫꓵꓽ꓿ ꓟꓷꓽ ꓠꓷꓹ ꓝꓸ ꓒ ꓐꓴˍ ꓐꓰ ꓔꓲ ꓒ ꓐꓴ ꓮ ꓡꓲ ꓬꓰˍ ꓐꓯˍ꓿ ꓗꓷˍ ꓙꓳ ꓥ꓿ ꓗꓷˍ ꓡꓳ꓾ ꓟꓬ ꓦꓯꓸˍ ꓡꓳ꓿ ꓮ ꓚꓬꓴ ꓥ꓿ ꓟꓷꓽ ꓠꓷꓹ ꓝꓸ ꓖꓶˍ ꓕꓯ ꓖꓶ ꓒꓴ ꓖꓶ ꓡꓯ ꓕꓲ ꓐꓯˍ ꓥꓳ ꓠꓽ ꓥ꓿ ꓔꓲ ꓒ ꓐꓴ ꓖꓶ ꓒꓴ ꓖꓶ ꓡꓯ ꓖꓳ ꓕꓯ ꓢꓲ ꓟꓸ ꓖꓶ ꓠꓲ ꓐꓯˍ ꓥꓳ ꓠꓽ꓿ ꓐꓯ ꓟꓴ ꓫꓬꓹ ꓒ ꓐꓴ ꓖꓶ ꓒꓴ ꓖꓶ ꓡꓯ ꓖꓳ ꓕꓯ ꓢꓲ ꓐꓯ ꓟꓴ ꓫꓬꓹ ꓖꓶˍ ꓕꓲ ꓐꓯˍ ꓥꓳ ꓠꓽ꓿ ꓘꓶꓽ ꓔꓴ ꓤ ꓒ ꓟꓬ ꓦꓯꓸ ꓢꓴ ꓐꓯˍ ꓟ ꓖꓳ ꓟ ꓔꓯ ꓐꓯˍ ꓥ꓿ ꓕꓱ ꓟ ꓠꓬ ꓝꓴꓲ ꓕꓱ ꓡꓱ ꓐꓯ ꓫꓵꓽ ꓥꓳ ꓥ꓿ ꓮ ꓕꓯ ꓚꓴꓽ ꓬꓲꓹ ꓖꓶ ꓘꓶꓽ ꓔꓯ ꓟꓽ ꓘꓳ ꓣꓴ ꓓꓴ꓿ ꓚꓴꓽ ꓬꓲꓹ ꓖꓶˍ ꓟ ꓔꓯ ꓟꓽ ꓘꓳ ꓣꓴ ꓐꓯˍ ꓥ꓿ ꓪꓴ-ꓢ ꓗꓪ ꓐꓰ ꓟꓸ ꓡ ꓟ ꓔꓯ ꓟꓽ ꓘꓳ ꓣꓴ ꓥꓪ ꓐꓯ ꓡꓯ ꓥ꓿ ꓚꓴꓽ ꓬꓲꓹ ꓖꓶˍ ꓟ ꓔꓯ ꓟꓽ ꓘꓳ ꓣꓴ꓿ ꓥꓪ ꓠꓴꓽ ꓢꓷꓸˍ ꓡꓳ꓾ ꓥꓪ ꓠꓴꓽ ꓢꓷꓸ ꓡꓰꓳ ꓐꓯˍ ꓥ꓿ ꓥꓪ ꓔꓯ ꓚꓴꓽ ꓬꓲꓹ ꓖꓶ ꓟꓽ ꓛꓲ꓾ ꓟꓸ ꓖꓶ ꓟꓽ ꓛꓲ ꓕꓱ ꓡꓱ ꓐꓯˍ ꓥ꓿ ꓮ ꓡꓲ ꓟꓲ ꓟꓸ ꓟꓲ ꓗꓪ ꓐꓯ ꓔꓯ ꓪꓴ-ꓢ ꓓꓵꓽ ꓙꓽ ꓚꓱꓹ ꓟ ꓠꓬ ꓟꓴ ꓟꓴ ꓗꓹ ꓙꓳ꓿ ꓞꓳ ꓤ ꓓꓵꓽ ꓙꓽ ꓚꓱꓹ ꓠꓬ ꓱꓸ ꓗꓹ ꓥ ꓕꓱ ꓡꓱ ꓐꓯˍ ꓥ꓿ ꓪꓴꓸ ꓠꓬꓲ ꓪꓴ-ꓢ ꓡꓰ ꓣꓳ ꓔꓯ ꓖꓶˍ ꓟ ꓚꓴꓽ ꓬꓲꓹ ꓠꓬ ꓜꓶꓻ ꓟꓴ ꓡ ꓠꓹ ꓟ ꓐꓱ ꓶ꓾ ꓢꓯꓸ ꓔꓬ ꓟꓶ ꓠꓹ ꓟ ꓐꓱ ꓶ꓾ ꓪꓴ-ꓢ ꓡꓰ ꓣꓳ ꓔꓯ ꓚꓴꓽ ꓬꓲꓹ ꓖꓶ ꓡ꓿ ꓖꓳ ꓡꓱ ꓟꓲ ꓡ ꓞꓳ ꓡꓰ ꓖꓶ ꓡ ꓟ ꓚꓴꓽ ꓬꓲꓹ ꓠꓬ ꓬꓲ ꓖꓳ ꓡꓱ ꓒꓬꓱꓼ ꓡ ꓟꓽ ꓓ꓿ ꓪꓴꓸ ꓠꓬꓲ ꓪꓴ-ꓢ ꓚꓴꓽ ꓬꓲꓹ ꓔꓯ ꓟꓽ ꓘꓳ ꓣꓴ ꓕꓲ ꓐꓯ ꓫꓵꓽ ꓥꓳ ꓥ꓿ ꓝꓴꓲ ꓕꓲ ꓟꓬ ꓫꓵꓽ ꓑꓶꓸ ꓓꓴ ꓪꓽ ꓔꓯ ꓐꓯ ꓟꓴ ꓘꓶꓽˍ ꓥꓳ꓿ ꓝꓮꓲ ꓕꓲ ꓫꓵꓽ ꓠꓬ ꓦꓰꓼ ꓕꓱ 11 12 ꓗꓪ ꓥ꓿ ꓦꓰꓼ ꓕꓱ 11 12 ꓗꓪ ꓠꓬ ꓗꓶꓸ ꓘꓶꓽ ꓫꓸ ꓕꓱˍ ꓠꓴ꓿ ꓗꓶꓸ ꓘꓶꓽ ꓫꓸ ꓕꓱˍ ꓡꓳ꓿ ꓗꓶꓸ ꓘꓶꓽ ꓫꓸ ꓕꓱˍ ꓠꓴ꓿ ꓪꓴ-ꓢ ꓐꓯ ꓘꓶꓽ ꓫꓸ ꓕꓱˍ ꓟ ꓟꓽ ꓥ꓿ ꓮꓽ ꓟ ꓗꓶꓸ ꓢꓲ ꓫꓸ ꓕꓱ 11 ꓝꓲꓸ ꓗꓪ ꓐꓯˍ ꓕꓯ ꓔꓲ ꓒ ꓐꓴ ꓐꓰ ꓟꓷꓽ ꓠꓷꓹ ꓝꓸ ꓢꓴ ꓐꓴ ꓗꓶꓸ ꓘꓶꓽ ꓫꓸ ꓕꓱˍ ꓠꓴ꓿ ꓔꓲ ꓒ ꓐꓴˍ ꓐꓰ ꓟꓷꓽ ꓠꓷꓹ ꓝꓸ ꓢꓴ ꓐꓴ ꓥ ꓗꓶꓸˍ ꓡꓳ꓿ ꓔꓲ ꓒ ꓐꓴ ꓐꓯ ꓠꓬ ꓔꓱꓹˍ ꓟ ꓪꓴ-ꓢ ꓐꓯ ꓘꓶ ꓐꓯ ꓟꓸ ꓖꓶ ꓠ ꓗꓹ ꓫꓵꓽ ꓥ ꓥ꓿ ꓪꓴ-ꓢ ꓙꓵꓽ ꓗ ꓟꓸ ꓖꓶ꓾ ꓔꓱꓹˍ ꓟ ꓪꓴ-ꓢ ꓐꓯ ꓘꓶ ꓟꓸ ꓖꓶ꓿ ꓮꓸ ꓫꓵ ꓬꓰ ꓗꓪ ꓟꓲ ꓞꓳ ꓔꓱꓹ ꓕꓱ ꓡꓱ ꓬꓰ ꓠ ꓗꓹ꓿ ꓟꓷꓽ ꓠꓷꓹ ꓝꓸ ꓢꓴ ꓐꓯˍ ꓟꓲ ꓪꓴ-ꓢ ꓐꓯ ꓘꓶ ꓝꓸ ꓠ ꓗꓹ ꓫꓵꓽ꓾ ꓪꓴ-ꓢ ꓗꓪ ꓚꓬꓴ ꓡ ꓟ ꓡꓰ ꓝꓸ ꓠ ꓗꓹ ꓫꓵꓽ꓿ ꓪꓴ-ꓢ ꓐꓯˍ ꓟ ꓑ ꓙꓽˍ ꓕꓯ ꓥ ꓠꓬꓲ ꓦ ꓐꓬꓱꓽ ꓗꓪ ꓟꓳꓻˍ ꓕꓯ ꓮ ꓡꓲ ꓐꓯ ꓠꓬ ꓖꓳ ꓡꓱ ꓬꓲ ꓑ ꓫꓬꓼ ꓔꓯ ꓐꓯ ꓖꓶ ꓠ ꓗꓹ ꓫꓵꓽ꓿ ꓪꓴꓸ ꓡꓰ ꓟꓲ ꓮ ꓟꓶ ꓕꓱ ꓕꓲ ꓔꓳꓸ ꓗꓪ ꓠꓬ ꓔꓲ ꓒ ꓐꓴ ꓗꓷ ꓗꓶꓸˍ ꓓꓴ ꓗꓶꓸ ꓘꓶꓽ ꓫꓸ ꓕꓱ꓾ ꓟꓷꓽ ꓠꓷꓹ ꓝꓸ ꓢꓴ ꓐꓴ ꓡꓰ ꓗꓶꓸ ꓘꓶꓽ ꓫꓸ ꓕꓱ ꓓꓱꓽˍ ꓟ ꓟꓽ ꓫꓸ ꓕꓱ꓿ ꓮ ꓕꓯ ꓗꓶꓸ ꓢꓴ ꓬꓲ ꓐꓹ ꓐ ꓠꓬ ꓮꓽ ꓟ ꓥ꓾ ꓢ-ꓓꓯ꓿ ꓖꓳ ꓡꓱ ꓠꓬ ꓗꓶꓸ ꓔꓬ ꓟ ꓠꓬ ꓮꓽ ꓟ ꓔꓯ ꓣꓱꓽ ꓙ ꓔꓬ꓾ ꓢ-ꓓꓯ ꓔꓯ ꓣꓱꓽ ꓙ ꓔꓬ ꓫꓵꓽ꓿ ꓪꓴ-ꓢ ꓠꓬ ꓔꓱꓹˍ ꓟ ꓔꓯ ꓢꓷꓸ ꓡꓰ ꓝꓲ ꓠꓲꓹ ꓫꓵ꓿ ꓖꓳ ꓡꓱ ꓟꓲ ꓢ-ꓓꓯ ꓠꓬ ꓪꓴ-ꓢ ꓐꓯ ꓘꓶ ꓕꓱ ꓟ ꓔꓯ ꓗꓶꓸ ꓠꓲꓹ ꓫꓵ ꓥ ꓒꓳꓹ ꓗꓷ ꓢꓲ ꓠꓬꓲ ꓟꓽ ꓔꓱꓹˍ ꓟ ꓗꓷ ꓡꓰ ꓝꓲ ꓠꓲꓹ ꓫꓵ꓿ ꓖꓳ ꓡꓱ ꓠꓬꓲ ꓔꓲ ꓒ ꓐꓴ ꓐꓰ ꓟꓷꓽ ꓠꓷꓹ ꓝꓸ ꓢꓴ ꓠꓬ ꓪꓴ-ꓢ ꓔꓯ ꓣꓱꓽ ꓙ ꓢꓴˍ ꓡꓰ ꓥ꓿ ꓖꓳ ꓡꓱ ꓥ ꓟꓲ ꓗꓶꓸ ꓢꓴˍ ꓡꓰ ꓗꓷ ꓡꓰꓳ ꓠꓴ꓿ ꓮ ꓕꓯ ꓟꓷꓽ ꓠꓷꓹ ꓝꓸ ꓢꓴ ꓐꓯˍ ꓕꓯ ꓕꓱ ꓟ ꓬꓲ-ꓡꓲ-ꓟꓲ ꓬꓲ-ꓢ-ꓬ ꓫꓱ ꓫꓱˍ ꓟ ꓔꓯ ꓟꓽ ꓐꓯ ꓥ꓿ ꓬꓲ ꓪꓽ ꓠꓬ ꓪꓴ-ꓢ ꓐꓯ ꓘꓶ ꓮ ꓡꓲ ꓥ ꓠꓬ ꓡꓰ ꓟꓷꓽ ꓠꓷꓹ ꓝꓸ ꓢꓴ꓿ ꓮ ꓡꓲ ꓟꓲ ꓕꓱ ꓟ ꓠꓬ ꓟꓽ ꓔꓱꓹ ꓟ ꓕꓲ ꓜꓴ ꓔꓯ ꓐꓯ ꓫꓵ꓿ ꓪꓴ-ꓢ ꓡꓰ ꓟꓽ ꓔꓱꓹ ꓢꓴ ꓔꓯ ꓠꓬ ꓡꓰ ꓐꓯˍ ꓐꓯ ꓕꓯ ꓥꓪ ꓡꓰ ꓦ ꓐꓬꓱꓽ ꓟꓽ ꓖꓶ ꓔ ꓖꓶ ꓦ ꓐꓬꓱꓽ ꓟꓶꓻ ꓕꓱ ꓡꓱ ꓐꓯˍ ꓙꓳ꓿ ꓪꓴ-ꓢ ꓡꓰ ꓟꓽ ꓫꓸ ꓕꓱ ꓖꓶ ꓑ ꓙꓽ ꓡꓰꓳ꓾ ꓪꓴ-ꓢ ꓡꓰ ꓫꓸ ꓕꓱˍ ꓡꓳ ꓕꓱ ꓡꓱ ꓐꓯˍ ꓙꓳ꓿ ꓗꓶꓸ ꓢꓴ ꓐꓯˍ ꓟ ꓖꓳ ꓟ ꓔꓯ ꓐꓯ ꓫꓵꓽ ꓥ ꓥ꓿ ꓮ ꓟꓶ ꓠꓬꓲꓸ ꓠꓬꓲ ꓟ ꓦꓬꓼ ꓠꓬꓲ ꓗꓪ ꓘꓶ ꓟꓷꓽ ꓠꓷꓹ ꓝꓸ ꓗꓶꓸ ꓢꓴ ꓮꓽ ꓘꓶꓸ ꓙꓳ ꓥ ꓥ꓿ ꓪꓴ-ꓢ ꓗꓪ ꓚꓳ ꓟꓸ ꓫꓵꓸ ꓟꓽ ꓐꓯ ꓖꓶ ꓪꓴ-ꓢ ꓠꓲ ꓕꓱ ꓡꓱ ꓐꓯˍ ꓙꓳ꓾ ꓖꓳ ꓡꓱ ꓐꓯˍ ꓙꓳ ꓕꓱ ꓐꓯ ꓢꓲ ꓠꓬꓲ ꓟꓷꓽ ꓠꓷꓹ ꓝꓸ ꓔꓬ ꓝꓸ ꓔꓬ ꓟ ꓡꓰ ꓐꓰ ꓖꓶ ꓟꓽ ꓒꓬꓱꓼ ꓡ ꓫꓵꓽ꓿ ꓮ ꓕꓯ ꓟꓽ ꓒꓬꓱꓼ ꓡ ꓕꓯ ꓗꓶꓸ ꓘꓶꓽ ꓥꓳ ꓠꓽ ꓖꓳ ꓟ ꓠꓬ ꓪꓴ-ꓢ ꓡꓰ ꓖꓶ ꓡ ꓟ ꓐꓯ ꓘꓶꓽ ꓥꓳ ꓐꓯ ꓠꓬ ꓕꓲ ꓘꓶꓽˍ ꓟꓲ ꓬꓲ ꓖꓳꓽ ꓟꓽ ꓗꓷ ꓡꓰ꓿ ꓟꓷꓽ ꓠꓷꓹ ꓝꓸ ꓘꓶꓽ ꓖꓳ ꓡꓱ ꓐꓯ ꓔ ꓥ꓿ ꓟꓷꓽ ꓠꓷꓹ ꓝꓸ ꓘꓶꓽ ꓥ ꓢꓲ ꓠꓬꓲ ꓬꓲ ꓗꓶꓸ ꓘꓶꓽ ꓚꓬꓼ ꓞꓹ ꓐꓷˍ ꓠꓬ ꓟꓷꓽ ꓠꓷꓹ ꓝꓸ ꓔ ꓟ ꓡꓰ ꓐꓰ ꓟꓽ ꓒꓬꓱꓼ ꓡ ꓟ ꓚꓬꓼ ꓞꓹ ꓐꓷˍ ꓠꓬ ꓖꓳ ꓟ ꓪꓴ-ꓢ ꓗꓪ ꓐꓰ ꓡ ꓟ ꓟꓽ ꓥ ꓡꓳ꓿ ꓟꓸ ꓟꓲꓽ ꓗꓪ ꓖꓳ ꓡꓱ ꓐꓯ ꓔ ꓫꓵꓽ꓿ ꓮ ꓕꓯ ꓮ ꓟꓶ ꓕꓲ ꓗꓪ ꓬꓲ-ꓡꓲ-ꓟꓲ ꓦꓬꓼ ꓠꓬꓲ ꓗꓪ ꓥ ꓟꓲ ꓔꓲ ꓒ ꓣꓱꓽ ꓢꓴ ꓪꓴ-ꓢ ꓔꓯ ꓣꓱꓽ ꓙ ꓢꓴ ꓪꓴ-ꓢ ꓐꓱ ꓶ ꓟꓷꓽ ꓠꓷꓹ ꓝꓸ ꓢꓴ ꓕꓱ ꓕꓲ ꓜꓴꓻ ꓟ ꓠꓬ ꓗꓶꓸ ꓢꓴˍ ꓡꓰ ꓗꓷ ꓡꓰꓳ꓿ ꓖꓳ ꓡꓱ ꓠꓬ ꓑ ꓫꓬꓼ ꓐꓴ ꓠꓬ ꓮꓸ ꓫꓵ ꓠ ꓠꓹ ꓔꓬ꓾ ꓗꓶꓸ ꓘꓶꓽ ꓠ ꓠꓹ ꓔꓬ ꓥꓳ ꓠꓯ꓿ ꓖꓳ ꓡꓱ ꓠꓬꓲ ꓩꓴ ꓗꓷ ꓟꓽ ꓟꓶ ꓐꓯ ꓫꓵꓽ ꓥꓳ ꓠꓯ ꓥ꓿ ꓖꓳ ꓡꓱ ꓠꓬꓲ ꓗꓶꓸ ꓘꓶꓽ ꓠ ꓠꓹ ꓢꓴ ꓕꓱ ꓕꓲ ꓧꓳꓽ ꓔꓯ ꓠꓬ ꓓꓶꓽ ꓡ ꓥꓳ꓾ ꓗꓽ ꓚꓳꓸ ꓡ ꓥꓳ꓾ ꓡꓳꓽ ꓔꓯꓹ ꓙꓰˍ ꓥꓳ꓾ ꓗꓴꓷꓼ ꓐꓬ ꓡꓯꓽ ꓥꓳ ꓕꓱ ꓡꓱ ꓐꓯˍ ꓥ꓿ ꓗꓽ ꓚꓳꓸ ꓡ ꓥꓳ꓿ ꓛꓴꓽ ꓙꓳ ꓢꓴ ꓡꓰ ꓡꓳ ꓒꓱ ꓔꓯ ꓗꓽ ꓚꓳꓸ ꓡ ꓥꓳ꓿ ꓗꓽ ꓚꓳꓸ ꓡ ꓥꓳ꓾ ꓓꓶꓽ ꓡ ꓥꓳ꓾ ꓡꓳꓽ ꓔꓯꓹ ꓙꓰˍ ꓥꓳ ꓕꓱ ꓡꓱ ꓐꓯˍ ꓥ꓿ ꓡꓳꓽ ꓔꓯꓹ ꓙꓰˍ ꓟ ꓠꓬ ꓢꓴ ꓟꓵꓽ ꓗꓪ ꓧꓳꓽ ꓔꓯꓹ ꓙꓰˍ ꓟ ꓔꓯ ꓐꓯˍ ꓥ꓿ ꓣꓳ ꓟꓵꓽ ꓗꓪ ꓔꓬ ꓟꓽ ꓪ꓾ ꓣꓳ ꓦꓲ ꓗꓪ ꓔꓬ ꓟꓽ ꓪ꓾ ꓣꓳ ꓟꓵꓽ ꓟꓽ ꓥ ꓟ꓾ ꓣꓳ ꓔꓬ ꓖꓴ ꓟꓽ ꓥ ꓟ꓾ ꓬꓲ ꓥꓳꓽ ꓟꓽ ꓢꓷꓸ ꓢꓴ ꓔꓬ ꓖꓴ ꓗꓪ ꓔꓬ ꓠ ꓗꓷ ꓡꓰˍ ꓥꓳ ꓕꓱ ꓡꓱ ꓐꓯ ꓫꓵꓽ ꓥ ꓥ꓿ ꓣꓳ ꓦ ꓟꓲ ꓡꓰ ꓡꓳ ꓔꓲ꓾ ꓣꓳ ꓦꓲ ꓡꓰ ꓡꓳ ꓔꓲ꓾ ꓖꓳ ꓡꓱ ꓢꓲ ꓠꓬꓲ ꓠꓱꓸ ꓐꓯꓼ ꓟꓵꓽ ꓗꓪ ꓫꓸ ꓫꓸ ꓟꓶ ꓟꓶ ꓔꓬ ꓠ ꓗꓷ ꓡꓰˍ ꓥꓳ꓿ ꓢꓴ ꓡꓰ ꓘꓶꓻ ꓙꓲˍ ꓟ ꓠꓯꓸꓼ ꓗꓪ ꓢꓯꓸ ꓔꓬ ꓠ ꓗꓷ ꓡꓰˍ ꓥꓳ ꓕꓱ ꓡꓱ ꓐꓯ ꓫꓵꓽ ꓥ ꓥ꓿ ꓗꓶꓸ ꓒ ꓐꓴ ꓡꓰ ꓐꓯ ꓟ ꓔꓯ ꓗꓶꓸ ꓘꓶꓽ ꓔꓯ ꓠ ꓠꓹ ꓟ ꓑꓶꓸ ꓓꓴ ꓛꓴꓽ ꓙꓳ ꓢꓴ ꓡ ꓢꓲ ꓠꓬꓲ ꓡꓳ ꓒꓱ ꓔꓯ ꓗꓽ ꓚꓳꓸ ꓡ꓾ ꓛꓴꓽ ꓙꓳ ꓢꓴ ꓡ ꓢꓲ ꓓꓶꓽ ꓡ꓾ ꓡꓽ ꓞꓳ ꓫꓵꓻ꓾ ꓦꓲ ꓟꓶꓼ ꓫꓵꓻ꓾ ꓠꓻ ꓫꓵꓻ ꓔꓯ ꓗꓸ ꓠꓯꓸ ꓠꓬ ꓜꓰꓻ ꓞꓽ ꓢꓴ ꓔꓯ ꓠꓬ ꓡꓳꓽ ꓔꓯꓹ ꓙꓰ꓾ ꓢꓴ ꓟꓵꓽ ꓗꓪ ꓧꓳꓽ ꓔꓯꓹ ꓙꓰ꓿ ꓖꓳ ꓡꓱ ꓗꓷ ꓡꓰˍ ꓥꓳ ꓓꓳ ꓥ꓿ ꓖꓳ ꓡꓱ ꓠꓬ ꓗꓶꓸˍ ꓟ ꓕꓱ ꓟ ꓔꓯ ꓫꓬꓹ ꓓꓻ ꓡꓰ ꓐ ꓡ꓿ ꓟꓽ ꓐ ꓡ ꓙꓳ꓿ ꓧꓳꓽ ꓢꓴ ꓐꓴ ꓡꓰ ꓗꓶꓸ ꓘꓶꓽ ꓠ ꓠꓹ꓾ ꓑ ꓫꓬꓼ ꓐꓴ ꓡꓰ ꓗꓶꓸ ꓘꓶꓽ ꓠ ꓠꓹ꓾ ꓟꓷꓽ ꓠꓷꓹ ꓝꓸ ꓒ ꓐꓴ ꓡꓰ ꓗꓶꓸ꓾ ꓔꓲ ꓒ ꓐꓴ ꓡꓰ ꓗꓶꓸ ꓕꓯ ꓗꓶꓸˍ ꓟ ꓕꓱ ꓟ ꓔꓯ ꓫꓬꓹ ꓔꓱꓹ ꓟꓽ ꓠ ꓪꓳ ꓣꓳ꓿ ꓔꓯ ꓠꓽ ꓔ ꓢꓲ ꓡꓯ ꓥ꓿